ꓬꓰ-ꓢꓴ ꓡꓰ ꓣꓳ ꓔꓯ ꓟꓸ ꓖꓶ ꓡ ꓕꓯ ꓜꓽ ꓫꓵꓸ ꓫꓵꓸ ꓟ ꓔꓯ ꓥꓳꓽ ꓗꓪ ꓛꓳꓽ ꓠꓯꓸꓼ ꓗꓪ ꓞꓰꓻ ꓡꓰˍ ꓟ ꓜꓽ ꓫꓵꓸ ꓠꓽ ꓠꓲ ꓣꓱꓽ ꓖꓶ ꓣꓱꓽ ꓡ ꓖꓳ ꓡꓱ ꓖꓶ ꓛꓳꓽ ꓠꓲ ꓩꓵꓹ ꓢꓰꓼ ꓢꓲ ꓠꓲ ꓬꓲ ꓢꓶꓽ ꓮꓽ ꓘꓶꓸ ꓟꓽ ꓓꓱꓼ ꓡ ꓙꓳ꓿ ꓪꓴꓸ ꓐꓯ ꓟ ꓡꓰ ꓐꓰ ꓠꓬꓲꓸ ꓟꓲ ꓣꓳ ꓜꓶꓻ ꓦꓬꓼ ꓠꓬꓲ ꓠꓯꓸꓼ ꓗꓪ ꓠꓬ ꓕꓱ ꓟ ꓠꓬ ꓣꓳ ꓕꓲ ꓜꓶꓻ ꓢꓴ ꓔꓯ ꓐꓯ ꓬꓯꓼˍ ꓟ ꓔꓯ ꓫꓱꓸˍ꓿ ꓮꓸ ꓫꓵ ꓪꓴꓸ ꓠꓬꓲ ꓟꓲ ꓠꓯ ꓗꓹ ꓛꓲ ꓓꓴ ꓟ꓾ ꓟꓲ ꓠꓯ ꓠꓲꓹ ꓘꓪ ꓫꓵ ꓓꓴ ꓟ꓾ ꓟꓲ ꓠꓯ ꓚꓱꓹ ꓟ ꓐꓯ ꓡꓰ ꓐꓯ ꓖꓴ ꓟꓽ ꓓ꓿ ꓮꓽ ꓠꓱ ꓟꓲ ꓠꓱ ꓠꓬ ꓠꓴ ꓟꓲꓽ ꓟꓵꓽ ꓗꓪ ꓔꓬ ꓢꓴ ꓠꓬ ꓠꓴ ꓟꓲꓽ ꓟꓵꓽ ꓮꓽ ꓙꓳ ꓙꓳ ꓮ ꓑ ꓡꓰ ꓗꓪ ꓫꓵꓻ ꓮ ꓬꓯꓼ ꓡꓰ ꓗꓪ ꓫꓵꓻ ꓗꓪ ꓡꓳꓽ ꓗꓹ ꓠꓬꓲ ꓮ ꓟꓶ ꓠꓽ ꓠꓲ ꓟꓵꓽ ꓕꓯ ꓗꓳꓹ ꓕꓯ ꓗꓪ ꓚꓳ ꓑꓲ ꓖꓴ꓿ ꓪꓴꓸ ꓕꓽ ꓠꓽ ꓠꓲ ꓳꓸ ꓟ ꓔꓯ ꓖꓼ ꓠꓬꓽ ꓜꓲ ꓡ ꓢꓲ ꓟꓬꓽ ꓜꓲ ꓡꓰ ꓕꓯ ꓪꓴ-ꓢ ꓚꓱꓹ ꓟ ꓞꓰꓻ ꓡ ꓠ ꓔꓳꓸ ꓫꓵꓽ ꓬꓲ ꓟꓸ ꓟꓲꓽ ꓖꓶ ꓓꓰ ꓙꓳˍ ꓐꓷˍ꓿ ꓮ ꓡꓲ ꓗꓹ ꓑꓶꓸ ꓓꓴ ꓛꓳꓼ ꓠꓬꓲ ꓟ ꓠꓬ ꓣꓳ ꓔꓯ ꓖꓶ ꓔ ꓥꓳ꓿ ꓫꓵꓽ ꓠꓬꓲ ꓕꓲ ꓠꓬꓲ ꓟ ꓠꓽ ꓠꓲ ꓪꓴ-ꓢ ꓠꓲ ꓐꓯ ꓠꓬ ꓟꓽ ꓪꓴꓸ ꓠꓽ ꓠꓬ ꓐꓯ ꓓꓴ ꓟ ꓣꓳ ꓔꓯ ꓕꓱ ꓡꓱ ꓔꓲ ꓐꓯ ꓐꓯ ꓖꓶ ꓔ꓿ ꓪꓴꓸ ꓡꓰ ꓥ ꓟꓲ ꓫꓵꓽ ꓠꓬꓲ ꓟ ꓔꓯ ꓡꓰ ꓠꓲ ꓟꓳꓼ ꓡꓳ ꓕꓲ ꓙꓵꓹ ꓤ ꓟ ꓔꓯ ꓡꓰ ꓮꓽ ꓘꓶꓸ ꓖꓶ ꓠꓲꓹ ꓟꓽ ꓫꓵ ꓫꓵˍ ꓐꓯ ꓠꓲ ꓮ ꓟꓶ ꓟ ꓦꓬꓼ ꓠꓬꓲ ꓗꓪ ꓕꓱ ꓡꓱ ꓠꓲꓹ ꓟ ꓠꓯꓸꓼ ꓗꓪ ꓕꓱ ꓡꓱ ꓠꓬꓲꓸ ꓞꓹ ꓬꓲ ꓕꓲ ꓑꓹ ꓠꓲꓽ ꓞ ꓠꓽ ꓡ ꓠꓯꓸ ꓐꓯ ꓓꓴ ꓟ ꓖꓶ ꓓꓵꓽ ꓙꓽ ꓓꓴ ꓖꓶ ꓙꓳ ꓡ꓿ ꓪꓴꓸ ꓗꓹ ꓑꓶꓸ ꓓꓴ ꓣꓳ ꓔꓯ ꓛꓳꓽ ꓠꓲꓹ ꓟꓽ ꓧꓪꓸ ꓠꓹ ꓟ ꓐꓱ ꓪ ꓠꓬ ꓮꓽ ꓘꓶꓸ ꓔꓲ ꓠꓲ ꓧꓪꓸ ꓛꓲ ꓠꓽ ꓔ ꓮ ꓡꓲꓳ ꓐꓯ ꓠꓬ ꓣꓳ ꓪꓴ-ꓢ ꓠꓯꓸꓼ ꓗꓪ ꓠꓬ ꓮ ꓡꓲ ꓥꓶ ꓪꓴ-ꓢ ꓕꓲ ꓛꓱꓽ ꓟ ꓔꓲ ꓠꓲ ꓣꓳ ꓚꓲꓸ ꓟ ꓔꓲ ꓢꓪꓸ ꓤ ꓠꓽ ꓟ ꓕꓽ ꓟꓲ ꓡꓲ ꓝꓲ꓿ ꓖꓳ ꓡꓱ ꓥ ꓟꓲ ꓟꓸ ꓟꓲ ꓠꓬ ꓖꓳ ꓟ ꓟꓽ ꓥ꓿ ꓢꓳ-ꓡꓳ-ꓟꓳ ꓟꓴꓽ ꓖꓪ ꓕꓳ ꓶ ꓗꓪ ꓣꓳ ꓥꓳ ꓠꓬꓲ ꓓꓴ ꓥ ꓪ꓿ ꓢꓳ-ꓡꓳ-ꓟꓳ ꓟꓴꓽ ꓖꓪ 4 ꓕꓱ 1 ꓝꓲꓸ 5 ꓝꓲꓸ ꓗꓪ ꓛꓲ ꓥ ꓕꓲ ꓝꓲꓸ ꓮꓽ ꓙꓵ ꓢꓴ ꓕꓲ ꓝꓲꓸ ꓵ ꓡꓯ꓿ 5 ꓝꓲꓸ ꓗꓪ ꓛꓲ ꓥ꓿ ꓢꓳ-ꓡꓳ-ꓟꓳ 4 ꓕꓱ 1 ꓝꓲꓸ ꓥꓪ ꓠꓲꓹ ꓠꓵ ꓟꓳ ꓠꓴ ꓒꓬꓱꓽ ꓮꓽ ꓘꓶꓻ ꓡꓳꓸ ꓐꓬ ꓡꓳ꓿ ꓠꓴ ꓒꓬꓱꓽ ꓟꓬ ꓑꓲꓸ ꓛꓬ ꓠꓯꓸ ꓗꓪ ꓠꓴ ꓟꓬ ꓢꓶꓽ ꓠꓬ ꓮꓸ ꓖꓴꓽ ꓟꓬ ꓢꓶꓽ ꓡꓰ ꓐꓰ ꓗꓹ ꓡꓳ꓿ ꓠꓴ ꓪꓴꓸ ꓞꓱꓻ ꓠꓬ ꓖꓶ ꓡꓰ ꓬꓯꓼ ꓑꓬꓹ ꓐꓽ ꓗꓪ ꓬꓯꓼ ꓙꓰ ꓔꓬ ꓟ ꓮꓸ ꓛꓲ ꓜꓴˍ ꓡꓰ ꓐꓰ ꓗꓹ ꓡꓳ꓿ ꓠꓴ ꓟꓷꓽ ꓠꓷꓹ ꓗꓴꓸ ꓙꓵ ꓠꓬ ꓛꓲ ꓤ ꓕꓲ ꓚ ꓡꓰ ꓐꓰ ꓗꓹ ꓡꓳ꓿ ꓠꓴ ꓟꓷꓽ ꓠꓷꓹ ꓠꓬ ꓖꓪ ꓜꓳꓽˍ ꓟ ꓥ ꓢꓲ ꓠꓴ ꓒꓬꓱꓽ ꓟꓬ ꓠꓯꓸ ꓘꓪ ꓠꓴ ꓒꓬꓱꓽ ꓟꓬ ꓕꓳꓸ ꓕꓳꓸ ꓠꓬ ꓢꓲ ꓡꓶꓽ ꓢꓶ ꓠꓬꓲꓽ ꓢꓶˍ ꓡꓰ ꓐꓰ ꓗꓹ ꓡꓳ꓿ 5 ꓝꓲꓸ ꓟ ꓠꓬ ꓮꓽ ꓙꓵ ꓢꓴ ꓣꓳ ꓕꓲ ꓡꓰ ꓵ ꓡꓯ꓿ ꓠꓴ ꓮꓸ ꓚꓵꓹ ꓠꓬꓲꓽ ꓐꓽ ꓠꓬ ꓢꓰꓸˍ ꓟ ꓬꓲ ꓤ ꓡꓰ ꓐꓰ ꓬꓲ-ꓫꓲ-ꓪꓰ ꓟꓲ ꓗꓪ ꓖ ꓙꓽ ꓔꓬ ꓟ ꓢꓰꓸ ꓤ ꓡꓰ ꓐꓰ ꓗꓹ ꓡꓳ꓿ ꓠꓬꓲꓸ ꓟꓲ ꓓ-ꓪꓵ ꓬꓲ ꓤ ꓢꓳ-ꓡꓳ-ꓟꓳ ꓡꓰ ꓐꓯ ꓔ ꓟ ꓟꓸ ꓟꓲ ꓕꓱ ꓕꓲ ꓕꓳꓸ ꓗꓪ ꓐꓰ ꓠꓬꓲꓸ ꓟꓲ ꓣꓳ ꓐꓱ ꓶ ꓧꓪꓸ ꓛꓲ ꓓꓴ ꓢꓳ ꓣꓴ ꓠꓹ ꓟ ꓕꓱ ꓡꓱ ꓓꓵꓽ ꓙ ꓔꓬ ꓡꓳ꓿ ꓖꓳ ꓡꓱ ꓥ ꓟ ꓑꓶꓸ ꓓꓴ ꓫꓱꓸ ꓖꓶ ꓫꓱꓸ ꓖꓶ ꓒꓵꓽˍ ꓟ ꓟꓯꓸ ꓡꓰ ꓟ ꓐꓰ ꓐꓯ ꓢꓲ ꓠꓬꓲ ꓟꓸ ꓟꓲ ꓪꓴꓸ ꓓꓴ ꓠꓬ ꓫꓱꓸ ꓖꓶ ꓒꓵꓽˍ ꓟ ꓟꓯꓸ ꓡꓰ ꓟ ꓐꓯ ꓢꓲ ꓠꓲ ꓣꓳ ꓙꓻ ꓡꓯꓽ ꓘꓳ ꓓꓴ ꓥ꓿ ꓬꓲ ꓪꓴꓸ ꓕꓲ ꓟ ꓫꓱꓸ ꓖꓶ ꓡ ꓟ ꓠꓬ ꓠꓴ ꓒꓬꓱꓽ ꓡꓳꓸ ꓐꓬˍ ꓡꓳ ꓐꓰ ꓢꓳ-ꓡꓳ-ꓟꓳ 4 ꓕꓱ 1 ꓝꓲꓸ ꓗꓪ ꓠꓴ ꓒꓬꓱꓽ ꓮꓽ ꓘꓶꓻ ꓡꓳꓸ ꓐꓬˍ ꓡꓳ ꓐꓰ ꓐꓯ ꓓꓳ ꓡ ꓡꓳ꓿ ꓕꓱ ꓟ ꓫꓵꓽ ꓪꓴꓸ ꓠꓬꓲ ꓕꓱ ꓡꓱ ꓐꓯˍ ꓡ ꓐꓯ ꓕꓯ ꓠꓬ ꓓꓳ ꓙꓰ ꓕꓳ ꓶ 20 ꓕꓱ 3 ꓝꓲꓸ ꓗꓪ ꓥꓪ ꓟꓽ ꓥ ꓠꓬ ꓠꓱꓸ ꓐꓯꓼ ꓢꓲ ꓙꓳ ꓟꓽ ꓓ ꓐꓰ ꓙꓵꓽ ꓗ ꓬꓲ ꓪꓴꓸ ꓕꓲ ꓛꓳꓽ ꓗꓪ ꓕꓱ ꓡꓱ ꓐꓳ ꓔ ꓡꓳ꓿ ꓖꓳ ꓡꓱ ꓠꓬꓲ ꓐꓯ ꓠꓲꓹ ꓫꓵˍ ꓟ ꓠꓴ ꓒꓬꓱꓽ ꓡꓳꓸ ꓐꓬˍ ꓟ ꓠꓬ ꓮ ꓡꓲ ꓥ ꓡꓰ ꓥ ꓣꓳ ꓒꓬꓱꓽ ꓟꓬ ꓠꓬ ꓪꓴ-ꓢ ꓔꓯ ꓡꓰ ꓠ ꓐꓽ ꓕꓲ ꓚꓬꓹ ꓔ ꓟ ꓪꓴ-ꓢ ꓠꓴ ꓔꓯ ꓡꓰ ꓥꓳ ꓡꓳꓸˍ ꓥꓳ꓾ ꓠꓴ ꓔꓯ ꓡꓰ ꓠ ꓐꓽ ꓕꓲ ꓢꓪꓽˍ ꓥꓳ꓿ ꓟ-ꓕꓲ ꓕꓳ ꓶ 6 ꓕꓱ 33 ꓝꓲꓸ ꓠꓯꓸꓼ ꓗꓪ ꓠꓴ ꓪꓽ ꓠꓽ ꓬꓲ ꓗꓴꓷꓼ ꓐꓰ ꓬꓲ ꓙꓵꓻ ꓫꓬꓼ ꓟ ꓔꓯ ꓧꓶꓸ ꓕꓯ ꓧꓪ ꓖꓳ ꓡꓱ ꓠꓬ ꓠꓴ ꓪꓽ ꓣꓱꓽ ꓬꓯꓼ ꓟ ꓮꓽ ꓙꓵ ꓠꓴ ꓪꓽ ꓔꓯ ꓡꓴꓽ ꓖꓶ ꓡ ꓥꓳ ꓐꓰ ꓐꓯ ꓔ ꓡꓳ꓿ ꓖꓳ ꓡꓱ ꓠꓬꓲ ꓕꓱ ꓗꓪ ꓒꓬꓱꓽ ꓟꓬ ꓡꓳꓸ ꓐꓰ ꓠꓹ ꓟ ꓠꓬ ꓪꓴ-ꓢ ꓔꓯ ꓡꓰ ꓓꓽ ꓪꓴꓸ ꓚꓬꓹ ꓟ ꓣꓳ ꓒꓬꓱꓽ ꓟꓬ ꓠꓬ ꓪꓴ-ꓢ ꓔꓯ ꓡꓰ ꓡꓳꓸ ꓔ ꓢꓲ ꓠꓬꓲ ꓪꓴ-ꓢ ꓡꓰ ꓠ ꓐꓽ ꓕꓲ ꓥ꓿ ꓠꓱꓸ ꓐꓯꓼ ꓢꓲ ꓠꓬ ꓮꓸ ꓫꓵ ꓡꓰ ꓟꓽ ꓥ꓾ ꓠꓲꓽ ꓤ ꓢꓲ ꓤ ꓟꓬ ꓔꓳꓹˍ ꓡꓰ ꓥꓳ꓿ ꓪꓴ-ꓢ ꓓꓰꓽ ꓥ ꓐꓯˍ ꓟ ꓙꓵꓽ ꓗ ꓬꓲ ꓪꓴꓸ ꓕꓲ ꓛꓳꓽ ꓗꓪ ꓥꓪ ꓟꓽ ꓥ ꓠꓬ ꓠꓱꓸ ꓐꓯꓼ ꓢꓲ ꓙꓳ ꓟꓽ ꓓ ꓐꓯˍ ꓟ ꓡꓰ ꓐꓰ ꓔꓲ ꓪꓴ-ꓢ ꓡꓰ ꓥꓳ꓾ ꓪꓴ-ꓢ ꓠꓴ ꓔꓯ ꓡꓰ ꓥꓪ ꓠꓴ ꓦ ꓡꓱ ꓐꓳˍ ꓡꓳ꓾ ꓠꓴ ꓔꓯ ꓡꓰ ꓡꓳꓸˍ ꓥꓳ꓿ ꓳꓹ ꓟ ꓠꓬ ꓪꓴ-ꓢ ꓔꓯ ꓡꓰ ꓥꓳ ꓡꓳꓸˍ ꓟ ꓒꓬꓱꓼ ꓟꓬ ꓠꓬ ꓢꓲ ꓒꓽ ꓡꓰ ꓡꓳꓸ ꓠꓬ ꓕꓯ ꓥꓪ ꓟꓯꓸ ꓡꓰ ꓟ ꓒꓬꓱꓼ ꓟꓬ ꓠꓬ ꓮꓸ ꓓꓲꓽ ꓡꓳꓹ ꓐꓬ ꓐꓷ꓿ ꓮꓸ ꓫꓵ ꓗꓪ ꓥ ꓟꓲ ꓥꓪ ꓔꓯ ꓓꓰꓽ ꓠꓲꓹ ꓪꓴꓽˍ ꓥ꓾ ꓥꓪ ꓔꓯ ꓓꓰꓽ ꓦ ꓡꓱ ꓐꓳˍ ꓥ꓾ ꓠꓱꓸ ꓐꓯꓼ ꓗꓪ ꓟꓽ ꓧꓶꓸ ꓖꓰ ꓠꓱꓸ ꓐꓯꓼ ꓔꓯ ꓟꓽ ꓡꓳꓸ ꓖꓬ꓾ ꓥꓪ ꓔꓯ ꓓꓰꓽ ꓔꓲ ꓡꓳꓸ ꓔ ꓐꓷ ꓥ ꓐꓯ ꓓꓴ ꓟ ꓣꓳ ꓟꓯꓸ ꓡꓰ ꓒ ꓠꓬ ꓕꓱ ꓡꓱ ꓐꓰ ꓫꓱꓸ ꓖꓶ ꓡ ꓓꓴ ꓥ ꓪ꓿ ꓖꓳ ꓠꓬꓲ ꓠꓬꓲꓸ ꓟꓲ ꓣꓳ ꓪꓴ-ꓢ ꓤ ꓠꓱ ꓐꓴ ꓠꓽ ꓮꓸ ꓫꓵ ꓗꓪ ꓥ ꓟꓲ ꓪꓴ-ꓢ ꓔꓯ ꓓꓰꓽ ꓒꓳꓹ ꓔ ꓢꓲ ꓣꓳ ꓢꓲ ꓒꓽ ꓔꓯ ꓓꓰꓽ ꓒꓳꓹ ꓢꓲ ꓠꓲ ꓖꓳ ꓗꓪ ꓓꓰꓽ ꓦ ꓡꓱ ꓐꓳ ꓓꓴ ꓬꓰ ꓡꓯ ꓐꓰ ꓬꓲ ꓪꓴꓸ ꓕꓲ ꓘꓶꓽ ꓕꓲ ꓗꓪ ꓥ꓿ ꓫꓱꓸ ꓖꓶ ꓒꓵꓽˍ ꓟ ꓟꓯꓸ ꓡꓰ ꓟ ꓠꓬꓲꓽ ꓘꓶꓽ ꓕꓲ ꓘꓶꓽ ꓠꓬ ꓠꓴ ꓟꓬ ꓢꓶꓽ ꓠꓬ ꓮꓸ ꓖꓴꓽ ꓟꓬ ꓢꓶꓽˍ ꓡꓰ ꓐꓰ ꓮꓸ ꓓꓲꓽ ꓗ ꓛꓲˍ ꓡꓳ꓾ ꓮꓸ ꓓꓲꓽ ꓡꓳꓸ ꓐꓬˍ ꓡꓳ ꓐꓰ ꓐꓯˍ꓿ ꓖꓳ ꓡꓱ ꓖꓶ ꓣꓳ ꓖꓶ ꓮꓸ ꓖꓴ ꓟꓽ ꓦꓵ ꓠꓬꓲ ꓠꓬ ꓮꓽ ꓘꓶꓸ ꓟꓽ ꓢꓷꓸ ꓥ꓿ ꓮꓸ ꓖꓴ ꓟꓬ ꓢꓶꓽ ꓠꓽ ꓠꓬ ꓡꓰ ꓔ ꓥ ꓢꓲ ꓠꓲꓹ ꓛꓵ ꓠꓲꓹ ꓛꓵ ꓟꓵꓽ ꓪꓴꓽ ꓠꓲꓹ ꓛꓵ ꓡꓰ ꓐꓰ ꓖꓶ ꓔ꓿ ꓪꓴꓸ ꓥ ꓟꓲ ꓮ ꓗꓪ ꓮꓸ ꓖꓴ ꓟꓬ ꓢꓶꓽ ꓡꓰ ꓐꓰ ꓐꓯˍ ꓟ ꓥ ꓟꓲ ꓚꓵ ꓚꓵ ꓐꓯ ꓥꓳ ꓐꓯ ꓠꓽ ꓠꓲ ꓮꓽ ꓢꓳ ꓑꓹ ꓟ ꓔꓯ ꓖꓶ ꓒꓬꓱꓽ ꓟꓬ ꓥ ꓟꓲ ꓪꓴꓸ ꓗꓪ ꓡꓳꓸ ꓕꓯ ꓠꓬ ꓢꓶꓽ ꓟ ꓪꓴꓸ ꓗꓪ ꓡꓳꓸ ꓕꓯ ꓒꓬꓱꓽ ꓟꓬ ꓖꓼ ꓙꓲꓽ ꓖꓪ ꓐ ꓖꓬ ꓟ ꓡꓰ ꓐꓰ ꓔꓲ ꓠꓲ ꓐꓯ ꓬꓯꓼ ꓡꓰ ꓟ ꓔꓯ ꓢꓷꓸ ꓪ ꓓꓻ ꓥ꓿ ꓒꓬꓱꓽ ꓟꓬ ꓖꓶ ꓖꓳ ꓗꓪ ꓡꓳꓸ ꓟꓬ ꓢꓶꓽ ꓖꓶ ꓖꓳ ꓗꓪ ꓡꓳꓸ ꓕꓯ ꓟꓬ ꓢꓶꓽ ꓠꓬ ꓕꓲ ꓛꓱꓽ ꓡꓳꓸ ꓠꓬ ꓒꓲ-ꓕꓱ ꓥ ꓟꓲ ꓡꓯꓼ ꓶꓸ ꓡꓯꓼ ꓙ ꓡꓳꓸ ꓕꓯ ꓬꓲꓻ ꓡꓯꓼ ꓟꓰꓽ ꓓꓶꓽ ꓡ ꓟ ꓔꓯ ꓡꓳꓸ ꓟꓳꓻ ꓠꓬꓹ ꓟ ꓑꓶꓸ ꓓꓴ ꓙꓳꓺ ꓠꓬꓲ ꓓꓵꓽ ꓙ ꓟꓬꓽ ꓠꓲ ꓦꓵꓻ ꓓꓵꓽ ꓡꓰꓳ꓿ ꓬꓲ ꓡꓴꓽ ꓐꓱ ꓗꓪ ꓖꓳ ꓡꓱ ꓥ ꓟꓲ ꓢꓲ ꓒꓽ ꓒꓬꓱꓽ ꓔꓯ ꓕꓲ ꓡꓳꓸ ꓢꓲ ꓙꓬ ꓥꓳ ꓐꓯ ꓠꓬ ꓡꓱꓸ ꓖꓰ ꓓꓴ ꓦꓵꓻ ꓡꓰ ꓓꓴ ꓠꓻ ꓡꓰ ꓓꓴ ꓟꓽ ꓙꓳ꓿ ꓮ ꓡꓲ ꓥ ꓟꓲ ꓢꓲ ꓒꓽ ꓬꓲ ꓒꓬꓱꓽ ꓔꓯ ꓕꓲ ꓟꓬ ꓢꓶꓽ ꓡꓳꓸ ꓢꓲ ꓙꓬ ꓠꓬ ꓒꓲ-ꓕꓱ ꓠꓬ ꓠꓯꓸ ꓟ ꓬꓲꓻ ꓙꓬ ꓕꓯꓽ ꓢꓲ ꓗꓪ ꓥ ꓟꓲ ꓕꓱ ꓡꓱ ꓫꓱꓽ ꓐ ꓡ ꓟ ꓡꓰ ꓐꓰ ꓕꓲ ꓡꓰ ꓠꓬꓲꓸ ꓟꓲ ꓣꓳ ꓪꓴ-ꓢ ꓤ ꓠꓱ ꓐꓴ ꓙꓲ-ꓢꓴ ꓬꓲ ꓟꓯꓸ ꓡꓰ ꓟ ꓐꓴ ꓥ ꓟꓲ ꓬꓰ-ꓢꓴ ꓔꓯ ꓡꓰ ꓠꓲꓹ ꓪꓴꓽ ꓢꓲ ꓞꓳ ꓙꓳˍ ꓠꓬ ꓢꓲ ꓒꓽ ꓟꓽ ꓠꓲꓹ ꓒꓴˍ ꓟ ꓙꓲ-ꓣꓳ ꓓꓴ ꓗꓪ ꓓꓵꓽ ꓙꓰ ꓪ ꓟꓽ ꓓ꓿ ꓠꓲꓽ ꓢ ꓓꓯ ꓪ ꓕꓴˍ ꓗꓪˍ ꓟꓲ ꓦꓵꓻ ꓓꓵꓽ ꓡꓰ ꓟꓽ ꓓ꓿ ꓒꓲ-ꓕꓱˍ ꓡꓰ ꓐꓰ ꓥ ꓟꓲ ꓓꓵꓽ ꓙ ꓟꓬꓽ ꓢꓲ ꓥ ꓟꓲ ꓬꓲ ꓡꓴꓽ ꓐꓱ ꓗꓪˍ ꓟꓲ ꓔꓵꓸ ꓡꓰ ꓟꓽ ꓓ꓿ ꓮ ꓡꓲ ꓪꓴꓸ ꓠꓬꓲ ꓬꓰ-ꓢꓴ ꓔꓯ ꓡꓰ ꓮꓸ ꓖꓴꓽ ꓟꓬ ꓢꓶꓽ ꓡꓰ ꓐꓰ ꓡꓳꓸ ꓢꓲ ꓙꓬ ꓟ ꓑꓶꓸ ꓓꓴ ꓬꓲꓻ ꓙꓬ ꓕꓯꓽ ꓢꓲ ꓗꓪ ꓥ ꓟꓲ ꓙꓲ-ꓣꓳ ꓓꓴ ꓗꓪ ꓐꓰ ꓥ ꓟꓲ ꓗꓳꓸ ꓙ ꓙꓰ ꓐ ꓡ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓠꓬꓲꓸ ꓟꓲ ꓣꓳ ꓟꓬ ꓢꓶꓽ ꓢꓲ ꓒꓽ ꓡꓰ ꓡꓳꓸ ꓐꓲ ꓠꓹ ꓟ ꓟꓳꓻ ꓠꓹ ꓟ ꓐꓱ ꓶ ꓠꓬ ꓮ ꓡꓲ ꓥ ꓡꓲ ꓥ ꓝꓲ ꓢꓲ ꓒꓽ ꓔꓯ ꓕꓲ ꓡꓳꓸ ꓔ ꓥ꓿ ꓖꓳ ꓗꓪ ꓖꓪ ꓡꓯꓼ ꓶꓸ ꓡꓯꓼ ꓙ ꓖꓶ ꓟꓽ ꓡꓳꓸ꓿ ꓮ ꓕꓱ ꓗꓪ ꓕꓱ ꓡꓱ ꓥꓳ ꓙꓳ꓾ ꓖꓳ ꓗꓪ ꓖꓳ ꓡꓱ ꓥꓳ ꓙꓳ꓿ ꓮ ꓟꓶ ꓟ ꓦꓬꓼ ꓠꓬꓲ ꓠꓯꓸꓼ ꓗꓪ ꓠꓬ ꓟꓸ ꓟꓲ ꓟꓸ ꓧꓶꓸ ꓙꓰˍ ꓟ ꓬꓲ ꓫꓵꓽ ꓬꓲ ꓙꓵꓽ ꓐꓯ ꓖꓴ ꓟꓽ ꓓ꓿ ꓚꓽ ꓚꓽ ꓡꓳꓸ ꓠ ꓔ ꓟ ꓢꓲꓽ ꓫꓬ ꓕꓳ ꓶ ꓕꓱ ꓕꓲ ꓑꓶ ꓟ ꓥꓳ ꓙꓳ꓿ ꓣꓳ ꓮꓽ ꓙꓵ ꓢꓴ ꓪꓴ-ꓢ ꓤ ꓠꓱ ꓐꓴ ꓡꓳꓸ ꓙꓲꓽ ꓙꓳˍ ꓟ ꓕꓱ ꓗꓪ ꓥꓳ꓿ ꓟꓸ ꓟꓲ ꓚˍ ꓟ ꓔꓯ ꓖꓳ ꓘꓶ ꓡꓳꓸ ꓟꓽ ꓓ꓿ ꓟꓸ ꓟꓲ ꓚˍ ꓟ ꓠꓬ ꓐꓯ ꓟꓬꓽ ꓡꓰˍ ꓟ ꓡꓰ ꓙꓳ꓾ ꓐꓯ ꓠꓲꓸ ꓡꓰˍ ꓟ ꓡꓰ ꓙꓳ꓾ ꓡꓯꓼ ꓟꓽ ꓑꓲ ꓡꓰˍ ꓟ ꓡꓰ ꓙꓳ꓾ ꓧꓹ ꓙꓰˍ ꓟ ꓡꓰ ꓙꓳ꓾ ꓪꓴꓸ ꓙꓰˍ ꓟ ꓡꓰ ꓙꓳ꓾ ꓮꓽ ꓟꓬꓹ ꓫꓵꓽ ꓥ꓿ ꓳ ꓡꓱ ꓥ ꓟꓲ ꓪꓴ-ꓢ ꓕꓳ ꓶ ꓕꓱ ꓕꓲ ꓑꓶ ꓟ ꓠꓽ ꓠꓲ ꓕꓲ ꓞꓲꓼ ꓕꓲ ꓑ ꓕꓯ ꓥ ꓟꓲ ꓟꓽ ꓡꓶꓸ ꓟꓽ ꓑ ꓙꓰˍ ꓟ ꓪꓴ-ꓢ ꓕꓳ ꓶ ꓥ꓿ ꓟꓬ ꓢꓶꓽ ꓠꓬ ꓮꓸ ꓖꓴꓽ ꓟꓬ ꓢꓶꓽ ꓡꓰ ꓐꓰ ꓟꓳꓻ ꓡ ꓠꓹ ꓟ ꓐꓱ ꓶ ꓠꓬ ꓪꓴ-ꓢ ꓕꓳ ꓶ ꓔꓯ ꓡꓳꓸ ꓢꓲ ꓠꓲ ꓞꓳ ꓙꓳˍ ꓥꓳ ꓐꓯ ꓠꓬ ꓢꓲ ꓒꓽ ꓡꓰ ꓣꓳ ꓔꓯ ꓡꓳꓸ ꓠꓬ ꓕꓯ ꓮꓸ ꓓꓲ ꓡꓳꓸ ꓐꓬ ꓟ ꓥꓪ ꓟꓯꓸ ꓡꓰ ꓟ ꓟꓬ ꓢꓶꓽ ꓠꓬ ꓮꓸ ꓖꓴꓽ ꓟꓬ ꓢꓶꓽ ꓡꓰ ꓐꓰ ꓗꓹ ꓥ ꓐꓯˍ ꓟ ꓠꓬ ꓕꓱ ꓗꓪ ꓐꓰ ꓡꓳꓸ ꓢꓴ ꓡꓰ ꓓꓻ ꓡꓳ꓿ ꓪꓴ-ꓢ ꓔꓯ ꓡꓰ ꓡꓳꓸˍ ꓟ ꓟꓬ ꓢꓶꓽ ꓔꓯ ꓡꓳꓸ ꓠꓬ ꓕꓯ ꓟꓬ ꓢꓶꓽˍ ꓐꓰ ꓒꓬꓱꓽ ꓟꓬ ꓪꓴ-ꓢ ꓔꓯ ꓕꓲ ꓒꓳꓹ ꓔ ꓟ ꓒꓬꓱꓽ ꓟꓬ ꓐꓰ ꓟꓬ ꓢꓶꓽ ꓔꓯ ꓡꓳꓸ ꓠꓬ ꓕꓯ ꓓ-ꓠꓲ-ꓡꓲ ꓬꓲ ꓛꓳꓽ ꓒꓯꓹ ꓤ ꓖꓴ ꓡꓯꓸ ꓤ ꓕꓲ ꓜꓴꓻ ꓟ ꓔꓯ ꓓꓵꓽ ꓙ ꓛꓲ ꓡ ꓥ꓿ ꓓ-ꓠꓲ-ꓡꓲ ꯊꓳ ꓶ 1 ꓕꓱ 8 ꓝꓲꓸ ꓗꓪ ꓥꓪ ꓠꓴꓽ ꓔꓯ ꓠꓬ ꓥꓪ ꓠꓴꓽ ꓪꓴ-ꓢ ꓙꓵꓽ ꓗ ꓗꓪ ꓛꓬꓻ ꓡꓰˍ ꓟ ꓥꓪ ꓠꓴꓽ ꓔꓯ ꓕꓽ ꓖꓶ ꓤ ꓡꓯ꓿ ꓥꓪ ꓠꓴꓽ ꓔꓯ ꓠꓬ ꓪꓴꓽ ꓠꓲꓹ ꓛꓵꓽˍ ꓐꓰ ꓬꓲꓻ ꓙꓬ ꓗꓪ ꓐꓰ ꓚꓸ ꓔ ꓟ ꓡꓰ ꓖꓶ ꓤ ꓡꓯ ꓐꓰ ꓕꓱ ꓡꓱ ꓓꓰꓽ ꓔꓴ ꓡ꓿ ꓤ ꓖꓴ ꓡꓯꓸ ꓤ ꓕꓲ ꓫꓵꓽ ꓞꓲ ꓮꓽ ꓡ ꓪꓴꓸ ꓗꓪ ꓠꓽ ꓢꓪꓸ ꓠꓬꓲ ꓢꓪꓸ ꓠꓬꓲ ꓠꓬ 17 ꓘꓳꓼ ꓮꓽ ꓘꓶꓹ ꓡꓳꓼ ꓢꓴ ꓟ 15꓾ 16꓾ 17 ꓕꓲ ꓓꓰꓽ ꓙꓶꓻ ꓟ ꓔꓲ ꓥ ꓪ꓿ ꓬꓲ ꓪꓽ ꓐ-ꓐꓲ-ꓡꓴ ꓟꓵꓽ ꓗꓪ ꓡꓳꓽ ꓔꓯꓹ ꓢꓲ ꓠꓲ ꓒꓬꓱꓽ ꓐꓰ ꓖꓪ ꓙꓳˍ ꓟ ꓪ ꓔꓲ ꓦꓲ ꓗꓪ ꓣꓱꓽ ꓙ ꓠꓹ ꓟ ꓐ-ꓐꓲ-ꓡꓴ ꓥꓳꓽ 3 ꓘꓳꓼ ꓢꓳꓹ ꓟ ꓠꓯꓸꓼ ꓗꓪ ꓠꓬ ꓕꓱ ꓡꓯꓼ ꓔꓲ ꓥ꓿ ꓦ ꓦ ꓟꓶꓽ ꓦ ꓔ ꓕꓲ ꓞꓲ ꓟ ꓮꓽ ꓘꓶꓹ ꓜꓽ ꓠꓲꓹ ꓫꓸ ꓮꓽ ꓘꓶꓹ ꓢꓳꓽ ꓡꓳꓹ ꓕꓲ ꓜꓲꓽ ꓟ ꓥꓳ꓿ ꓮ ꓐꓶ ꓕꓲ ꓟ ꓖꓶ ꓫꓱꓽ ꓠꓬꓲ ꓓꓴ ꓥꓳ꓾ ꓕꓲ ꓟ ꓖꓶ ꓠꓶꓽ ꓠꓬꓲ ꓓꓴ ꓥꓳ ꓐꓯ ꓕꓲ ꓫꓵꓽ ꓟ ꓮꓽ ꓘꓶꓹ ꓠꓲꓹ ꓟ ꓪꓴꓸ ꓡꓰ ꓡꓳꓸ ꓔ ꓕꓲ ꓕꓳꓸ ꓟ ꓔꓲ ꓥ꓿ ꓖꓳ ꓡꓱ ꓥ ꓟꓲ ꓬꓲ ꓪꓽ ꓤ ꓖꓴ ꓡꓯꓸ ꓐꓴ ꓡꓲ ꓣꓳ ꓕꓱ ꓟ ꓠꓽ ꓠꓲ ꓪ ꓔꓲ ꓓꓳꓻ ꓫꓵꓽ ꓜꓽ ꓫꓵꓽ ꓖꓶ ꓟꓽ ꓜꓽ ꓗꓪ ꓛꓲ ꓬꓲ ꓐ ꓡ ꓟ ꓠꓬ ꓬꓲ ꓪꓽ ꓒꓬꓱꓽ ꓟꓬ ꓐꓰ ꓟꓬ ꓢꓶꓽ ꓠꓽ ꓠꓲ ꓪꓴ-ꓢ ꓔꓯ ꓓꓰꓽ ꓡꓳꓸ ꓟ ꓑꓶꓸ ꓓꓴ ꓪꓴ-ꓢ ꓠꓲꓹ ꓟ ꓦꓶ ꓡ ꓠ ꓪꓴ-ꓢ ꓟꓽ ꓗꓹ ꓛꓲ ꓡ ꓠ ꓠꓬ ꓥꓪ ꓠꓴꓽ ꓠꓽ ꓟꓽ ꓬꓰ ꓟ ꓐꓯ ꓓꓴ ꓟ ꓕꓱ ꓡꓱ ꓐꓯ ꓓꓳ ꓡꓳ ꓫꓵꓽ ꓐꓷ꓿ ꓬꓲꓼ ꓤ ꓠꓬꓲ ꓤ ꓐꓴ ꓬꓳ-ꓐꓲ 2 ꓕꓱ 10 ꓝꓲꓸ ꓠꓯꓸꓼ ꓗꓪ ꓥ ꓟꓲ ꓡꓳꓸ ꓠꓬ ꓕꓯ ꓬꓳ-ꓐꓲˍ ꓟꓲ ꓮꓽ ꓘꓶꓹ ꓠꓲꓽ ꓪ ꓔꓲ ꓡꓰ ꓜꓻ ꓠꓬꓲˍ ꓟ ꓟꓬꓹ ꓫꓵꓽ ꓕꓲ ꓧꓪꓹ ꓔꓳꓹ ꓜꓳꓽ ꓡꓰꓳ꓿ ꓖꓳ ꓡꓱ ꓥ ꓟꓲ ꓪꓴ-ꓢ ꓒꓬꓱꓽ ꓟꓬ ꓔꓯ ꓡꓰ ꓡꓳꓸ ꓢꓲ ꓠꓬꓲ ꓮ ꓡꓲ ꓥ ꓡꓲ ꓥ ꓝꓲ ꓓꓶꓽ ꓖ ꓠꓬ ꓕꓶꓸ ꓓꓶꓽ ꓡ ꓖꓶ ꓓꓶꓽ ꓗ ꓝꓲˍ ꓐꓯ ꓓꓴ ꓟ ꓔꓯ ꓢꓲ ꓕꓱ ꓡꓱ ꓜꓲꓽ ꓔꓬ ꓢꓲ ꓠꓬꓲ ꓪꓴ-ꓢ ꓔꓯ ꓐꓽ ꓧꓶ ꓧꓶ ꓐꓰ ꓡꓳꓸ ꓔꓬ ꓟ ꓢꓷꓸ ꓪ ꓓꓻ ꓥ꓿ ꓠꓬꓲꓸ ꓟꓲ ꓣꓳꓽ ꓥ ꓟꓲ ꓕꓱ ꓡꓱ ꓬꓰ ꓙꓲꓽ ꓙꓳˍ ꓡꓳ ꓐꓰ ꓠꓬꓲꓽ ꓘꓶꓽ ꓕꓲ ꓪꓽ ꓥꓳ꓿ ꓢ ꓘꓶꓽ ꓕꓲ ꓘꓶꓽ ꓠꓬ ꓠꓸ ꓑꓳ꓾ ꓠꓸ ꓑꓳ ꓟ ꓠꓽ ꓠꓬ ꓮꓽ ꓢꓳ ꓑꓸ ꓣꓳꓽ ꓵˍ ꓟ ꓗꓪ ꓠꓬ ꓟꓽ ꓐ ꓥ꓾ ꓟꓽ ꓐ ꓡ ꓐꓷ꓿ ꓖꓳ ꓡꓱ ꓥ ꓟꓲ ꓠꓸ ꓑꓳ ꓡꓳꓸ ꓐꓲꓽˍ ꓟ ꓔꓯ ꓟꓳꓸ ꓐꓯ ꓠꓲꓹ ꓫꓵˍ ꓕꓯ ꓠꓬ 1 ꓢ-ꓟꓴ-ꓬꓲ ꓕꓳ ꓶ 3 ꓕꓱ 4 ꓝꓲꓸ 7 ꓝꓲꓸ ꓗꓪ ꓐꓯ ꓠꓲꓹ ꓫꓵˍ ꓥ꓿ 1 ꓢ-ꓟꓴ-ꓬꓲ ꓕꓳ ꓶ 3 ꓕꓱ 4 ꓝꓲꓸ 7 ꓝꓲꓸ ꓗꓪ ꓠꓬ ꓢ-ꓟꓴ-ꓬꓲ ꓠꓬ ꓧ-ꓠ ꓬꓲ ꓤ ꓬꓲ ꓪꓴꓸ ꓕꓲ ꓣꓳ ꓟ ꓥ ꓢꓲ ꓪꓴ-ꓢ ꓔꓯ ꓔꓲ ꓖꓶ ꓗꓷ ꓢꓴ ꓟ ꓥꓳ꓿ ꓖꓳ ꓡꓱ ꓥ ꓟꓲ ꓬꓲ ꓬꓲꓼ ꓟꓶ ꓔꓬ ꓕꓯ ꓫꓸ ꓕꓱ ꓢꓯꓼ ꓐ ꓙꓽ ꓡꓳ꓿ ꓢ-ꓟꓴ-ꓬꓲꓳ꓾ ꓢ-ꓟꓴ-ꓬꓲꓳ꓾ ꓕꓲ ꓧꓪꓹ ꓘꓴ ꓔꓷꓹ ꓖꓰ ꓔꓲ ꓒ ꓬꓰ ꓡꓯꓼ ꓔꓬ ꓗꓪ ꓞꓳ ꓟꓳꓽ ꓒ ꓟ ꓔꓬ ꓗꓪ ꓠꓴ ꓥꓪ ꓔꓯ ꓮꓸ ꓫꓵ ꓐꓯ ꓓꓴ ꓙꓳˍ ꓡ꓾ ꓥꓪ ꓕ ꓔꓬ ꓡꓳ꓿ ꓮ ꓤ ꓠꓱ ꓥꓪ ꓟꓽ ꓘꓴ ꓠꓲꓽ ꓢꓯꓼ ꓔ ꓬꓲ ꓮ ꓐꓹ ꓕꓲ ꓠꓻ ꓐꓯ ꓢ-ꓟꓴ-ꓬꓲꓳ ꓔꓷꓹ ꓖꓰ ꓢ ꓧꓪꓹ ꓔꓷꓹ ꓬꓰ ꓥ ꓙꓳ꓿ ꓢ ꓧꓪꓹ ꓔꓷꓹ ꓡ ꓕꓯ ꓞꓳ ꓟꓳꓽ ꓒ ꓟ ꓓꓵꓽ ꓙꓽ ꓟ ꓠꓬ ꓮ ꓠꓬꓲꓸ ꓟꓲ ꓠꓯ ꓕꓲ ꓫꓵꓽ ꓗꓹ ꓪ꓿ ꓤ ꓠꓱ ꓟ ꓔꓯ ꓪꓴ-ꓢ ꓕꓱ ꓓꓴ ꓬꓰ ꓐꓷ꓿ ꓮ ꓟꓶ ꓕꓲ ꓧꓪꓹ ꓘꓴ ꓡ ꓥꓳ ꓐꓯ ꓠꓬ ꓠꓴ ꓚꓳ ꓑꓸ ꓥꓪ ꓕ ꓔꓬ ꓡꓳ꓾ ꓥꓪ ꓔꓯ ꓝꓲ ꓡꓯ ꓕꓱ ꓡꓱ ꓐꓯ ꓟꓽ ꓥ ꓐꓯ ꓔꓯ ꓤ ꓠꓱ ꓟ ꓔꓯ ꓡꓱ ꓟꓸ ꓩꓴ꓿ ꓮꓽ ꓡ ꓤ ꓠꓱ ꓟ ꓠꓬ ꓮꓽ ꓡ ꓦꓰꓼ ꓘꓳꓼ ꓫꓵꓽ ꓘꓳꓼ ꓦꓰꓼ ꓘꓳꓼ ꓖ ꓡꓯ ꓗ ꓙꓲ ꓙꓳˍ ꓥꓳ꓿ ꓢ-ꓟꓴ-ꓬꓲ ꓠꓬ ꓣꓳ ꓠꓲꓹ ꓗꓴꓽ ꓠꓬꓹ ꓠꓬ ꓓꓵꓽ ꓙ ꓠꓬꓹ ꓠꓬ ꓖꓳ ꓡꓱ ꓫꓵꓽ ꓢ-ꓟꓴ-ꓬꓲ ꓠꓸ ꓑꓳ ꓠꓬ ꓠꓸ ꓑꓳ ꓡꓳꓸ ꓐꓬ ꓡꓳ ꓐꓯˍ ꓟ ꓠꓬ ꓢꓲ ꓒꓽ ꓘꓴ ꓢꓯꓼ ꓔꓯ ꓠ ꓠꓹ ꓕꓲˍ ꓟ ꓣꓳ ꓤ ꓠꓱ ꓕꓲ ꓫꓵꓽ ꓥꓳ ꓐꓯ ꓠꓬ ꓫꓵꓽ ꓘꓳꓼ ꓦꓰꓼ ꓘꓳꓼ ꓟ ꓥꓳ ꓐꓯ ꓠꓬ ꓠꓴ 10 ꓘꓳꓼ ꓛꓲ ꓟ ꓖꓶ ꓡꓳꓸ ꓠꓬꓲ ꓥ ꓠꓴꓽ ꓔꓯ ꓟ ꓖꓶ ꓮꓽ ꓘꓶꓸ ꓪꓴꓽ ꓘꓶꓻ ꓓꓴ ꓙꓳ ꓔꓴ ꓐꓯ ꓓꓽ ꓖꓶ ꓬꓲ ꓚ ꓡꓰ ꓟꓽ ꓚ ꓠꓬꓲ ꓢꓲ ꓥ꓿ ꓠꓬꓲꓽ ꓢ ꓧꓪ ꓡꓱꓹ ꓕꓽ ꓡꓰ ꓠꓲ ꓮ ꓔꓯ ꓡꓰ ꓠꓲ ꓠꓬ ꓢꓶꓽ ꓪꓯꓹ ꓟꓽ ꓥ ꓡ ꓘꓴ ꓢꓲ꓿ ꓳꓸ ꓟ ꓠꓬ ꓠꓸ ꓑꓳ ꓟꓽ ꓠ ꓠꓸ ꓑꓳ ꓡꓳꓸ ꓟꓽ ꓐꓬ ꓟ ꓒꓬꓱꓼ ꓡꓳ꓿ ꓖꓳ ꓡꓱ ꓥ ꓟꓲ ꓠꓸ ꓑꓳ ꓡꓳꓸ ꓐꓬ ꓟ ꓥꓳ ꓟꓯꓸ ꓠꓽ ꓠꓲ ꓮ ꓡꓲ ꓐꓯ ꓡꓰ ꓧꓶ ꓔꓶꓹ ꓘꓰꓽ ꓐꓯ ꓡꓰ ꓞꓰꓸ ꓞꓰꓸ ꓑ ꓙꓽ ꓠ ꓕꓱ ꓡꓱ ꓕꓲ ꓫꓵꓽ ꓟ ꓔ ꓕꓽ ꓠꓲ ꓮꓽ ꓘꓶꓸ ꓗꓹ ꓛꓲ ꓢꓲ ꓒꓽ ꓡꓰ ꓟꓯꓸ ꓡꓰ ꓒꓽ ꓡꓰ ꓡꓳꓸ ꓐꓬ ꓥ ꓟꓲ ꓒ ꓛꓬ ꓕꓲ ꓘꓶꓽ ꓐꓯ ꓖꓶ ꓬꓲ ꓠꓬ ꓢꓶꓽ ꓡꓰ ꓬꓯꓼ ꓡ ꓤ ꓬꓯꓼ ꓡ ꓔ ꓤ ꓠꓽ ꓥ ꓟꓯꓸ ꓡꓰ ꓟ ꓪ ꓠꓽ ꓠꓬꓲ ꓔꓲ ꓕꓲ ꓬꓰ ꓟꓲ ꓐꓯ ꓓꓴ ꓟ ꓕꓱ ꓡꓱ ꓗ ꓡ ꓪ꓿ ꓬꓲ-ꓢ-ꓬ ꓕꓳ ꓶ 6 ꓕꓱ 8 ꓝꓲ ꓠꓯꓸꓼ ꓗꓪ ꓬꓲ-ꓢ-ꓬ ꓠꓲ ꓟꓳꓻˍ ꓟ ꓗꓷ ꓥ ꓙꓵꓽ ꓠꓬꓲꓸ ꓕꓲ ꓕꓲ ꓟ ꓟꓳꓻ ꓡ ꓢꓲ ꓠꓲ ꓐꓯ ꓞꓲꓽ ꓟ ꓠꓽ ꓖꓪ ꓙ ꓙꓱ ꓡꓱ ꓙꓱ ꓡꓱ ꓙꓳ ꓫꓬꓼ ꓔ ꓤ ꓓꓻ ꓢꓲ ꓠꓲ ꓳ ꓡꓱ ꓫꓵꓽ ꓟꓳꓻ ꓡꓳ ꓙꓳ꓿ ꓬꓲ-ꓢ-ꓬ ꓔꓯ ꓥꓪ ꓠꓴꓽ ꓐꓱ ꓶ ꓟ ꓙꓰˍ ꓐꓯˍ ꓡ꓾ ꓥꓪ ꓠꓴꓽ ꓐꓱ ꓶ ꓟ ꓟꓲꓽ ꓬꓰˍ ꓐꓯˍ ꓡ ꓐꓯ ꓠꓴ ꓫꓸ ꓕꓱ ꓢꓯꓼ ꓬꓲ ꓡꓰ ꓬꓲ-ꓢ-ꓬ ꓑ ꓙꓽ ꓡꓰꓳ ꓙꓳ꓿ ꓬꓲ-ꓢ-ꓬ 6 ꓕꓱ 8 ꓝꓲꓸ ꓗꓪ ꓪꓴꓸ ꓕꓽ ꓬꓲ-ꓢ-ꓬ ꓡꓰ ꓐꓯ ꓖꓶˍ ꓟ ꓠꓬ ꓢꓲ ꓒꓽꓳ ꓥꓪ ꓔꓯ ꓝꓲ ꓡꓯ ꓥꓪ ꓙꓰˍ ꓥꓳ ꓐꓰ ꓐꓯˍ꓿ ꓮ ꓕꓯ ꓠꓬ ꓬꓲ ꓠꓸ ꓑꓳ ꓮꓽ ꓘꓶꓸ ꓕꓯꓽˍ ꓟ ꓑꓶꓸ ꓓꓴ ꓪꓴ-ꓢ ꓠꓬ ꓬꓲ-ꓢ-ꓬ ꓠꓸ ꓑꓳ ꓔꓯ ꓮꓽ ꓘꓶꓸ ꓡꓳꓸ ꓐꓬ ꓟ ꓑ ꓙꓽ ꓡ ꓠꓲꓹ ꓘꓪ ꓫꓵˍ꓿ ꓕꓱ ꓟ ꓠꓽ ꓠꓸ ꓐꓳꓽ ꓟꓽ ꓥ ꓐꓷ꓾ ꓠꓸ ꓕꓯꓽ ꓔꓲ ꓥ ꓐꓷ꓾ ꓮꓸ ꓓꓲꓽ ꓗꓹ ꓛꓲ ꓫꓵꓽ ꓕꓲ ꓣꓳ ꓔꓲ ꓥ ꓐꓷ ꓐꓯˍ ꓟ ꓢꓲ ꓒꓽ ꓡꓰ ꓣꓳ ꓔꓯ ꓡꓳꓸ ꓠꓬꓹ ꓕꓯ ꓠꓸ ꓑꓳ ꓕꓱ ꓡꓱ ꓑ ꓙꓽ꓿ ꓠꓲꓹ ꓠꓴ ꓟ ꓪꓴ-ꓢ ꓤ ꓠꓱ ꓮ ꓡꓲ ꓕꓲ ꓣꓳ ꓥ ꓟꓲ ꓣꓳ ꓧꓪꓸ ꓛꓲ ꓠ ꓗꓹ ꓟ ꓠꓬ ꓪꓴ-ꓢ ꓟꓸ ꓟꓲ ꓬꓲ ꓫꓵꓼ ꓣꓳ ꓟꓽ ꓛꓳ ꓪꓴꓸ ꓟ ꓑ ꓙꓽ ꓡ ꓕꓯ ꓣꓳ ꓬꓲ ꓡꓯꓼ ꓟꓽ ꓑꓬ ꓟ ꓔꓯ ꓡꓵꓹ ꓔꓴ ꓖꓶ ꓡ ꓕꓯ ꓬꓲ ꓜꓲꓼ ꓐꓰ ꓚꓵꓸ ꓔ ꓢꓲ ꓠꓲ ꓮꓳ ꓕꓱ ꓕꓲ ꓘꓶꓽ ꓟ ꓕꓱ ꓡꓱ ꓐꓯ ꓥ ꓐꓷ꓾ ꓥꓪ ꓕꓱ ꓟ ꓟꓽ ꓬꓰ ꓪꓸ ꓢꓲꓽ ꓐꓷ꓾ ꓕꓱ ꓫꓵꓽ ꓟ ꓥꓪ ꓟꓽ ꓬꓰ ꓪꓸ ꓐꓷ ꓐꓯ ꓢꓲ ꓚꓵꓸ ꓔ ꓢꓲ ꓣꓳ ꓛꓳ ꓫꓱꓽ ꓬꓰ ꓠꓬ ꓠꓸ ꓑꓳ ꓡꓳꓸ ꓐꓬ ꓟ ꓟꓯꓸ ꓡꓰ ꓟꓽ ꓒꓬꓱꓼ ꓡ ꓟ ꓥꓳ꓿ ꓑ ꓙꓽ ꓡꓰ ꓥ ꓟꓲ ꓮ ꓡꓲ ꓔ ꓟꓽ ꓔ꓾ ꓮ ꓡꓲ ꓠ ꓠꓹ ꓦ ꓥ ꓟꓲ ꓮ ꓡꓲ ꓟꓽ ꓗꓹ ꓥꓳ ꓐꓯ ꓠꓽ ꓠꓲ ꓠꓸ ꓐꓳꓽ ꓠꓸ ꓛꓵꓽ ꓕꓲ ꓫꓵꓽ ꓐꓯ ꓠꓴ ꓟ ꓟꓯꓸ ꓡꓰ ꓟꓽ ꓟꓽ ꓖꓼ ꓟꓽ ꓥꓳ ꓫꓵꓽ ꓐꓯ ꓠꓴ ꓟ ꓐꓯ ꓡ꓿ ꓖꓳ ꓡꓱ ꓥ ꓟꓲ ꓮ ꓔꓲꓸ ꓤ ꓐꓯ ꓙꓽ ꓡꓰ ꓥ ꓟꓲ ꓠ ꓠꓹ ꓒꓵꓽ ꓛꓳ ꓙꓰˍ ꓟ ꓥꓳ ꓐꓯ ꓠꓬ ꓢꓲ ꓒꓽ ꓟꓲꓽ ꓙꓬ ꓗꓪ ꓬꓰ-ꓢꓴ ꓡꓰ ꓣꓳ ꓔꓯ ꓡꓳꓸ ꓠꓬꓲ ꓡ ꓔꓯ ꓮ ꓠꓽ ꓥꓪ ꓟꓯꓸ ꓡꓰ ꓟ ꓠꓬ ꓬꓲ ꓠꓸ ꓑꓳ ꓠꓬ ꓮꓸ ꓓꓲꓽ ꓕꓯ ꓥ꓾ ꓮꓸ ꓓꓲꓽ ꓡꓳꓹ ꓐꓰ ꓥ ꓐꓰ ꓐꓯ ꓡ ꓓꓴ ꓥ ꓪ꓿ ꓡꓲ ꓘꓶꓽ ꓕꓲ ꓘꓶ ꓪꓴꓸ ꓞꓱ꓾ ꓪꓴꓸ ꓞꓱ ꓠꓬ ꓖꓶ-ꓡꓲ-ꓬ ꓪꓽ ꓚꓲ ꓔꓯꓹ ꓟꓵ ꓐꓽ ꓗꓪ ꓫꓱꓸ ꓡ ꓟ ꓮꓸ ꓛꓲ ꓜꓴꓻ ꓡꓰ ꓐꓰ ꓗꓹ ꓥ ꓙꓳ꓿ ꓖꓶ-ꓡꓲ-ꓬ ꓑꓬꓹ ꓐꓽ ꓗꓪ ꓫꓱꓸ ꓡ ꓟ ꓮꓸ ꓛꓲ ꓜꓴꓻ ꓡꓰ ꓐꓰ ꓗꓹ ꓥ ꓐꓰ ꓪꓴꓸ ꓞꓱ ꓔꓯ ꓟꓳꓸ ꓕꓱ ꓡꓱ ꓡꓳꓸ ꓐꓬ ꓥꓳ꓿ ꓠꓬꓲꓸ ꓟꓲ ꓪꓴꓸ ꓞꓱ ꓮꓽ ꓘꓶꓹ ꓫꓵꓻ ꓢꓴ ꓥ ꓠꓬ ꓕꓱ ꓡꓱ ꓐꓰ ꓔ ꓢꓴ ꓔꓯ ꓮꓽ ꓘꓶꓹ ꓗꓹ ꓛꓲ꓿ ꓕꓲ ꓐꓱ ꓐꓱ ꓠꓬ ꓪꓴꓸ ꓞꓱ ꓫꓵꓻ ꓠꓲꓹ ꓫꓵˍ ꓟꓲ ꓫꓵꓻ ꓡ ꓟꓽ ꓐ ꓡ꓿ ꓪꓴꓸ ꓞꓱ ꓟꓽ ꓙꓵ꓾ ꓥꓪ ꓠꓴꓽ ꓖꓶ ꓟꓽ ꓙꓵ꓾ ꓥꓪ ꓠꓴꓽ ꓕꓲ ꓘꓶꓻ ꓟ ꓖꓶ꓿ ꓖꓳ ꓡꓱ ꓥ ꓟꓲ ꓪꓴꓸ ꓡꓰ ꓪꓴꓸ ꓞꓱ ꓮꓽ ꓘꓶꓹ ꓫꓵꓻ ꓢꓴ ꓮꓽ ꓘꓶꓹ ꓔꓲ ꓓꓻ ꓡꓰ ꓮꓽ ꓘꓶꓹ ꓙꓳˍ ꓢꓴ ꓔꓯ ꓮꓽ ꓘꓶꓹ ꓬꓲ ꓠꓹ ꓕꓽ ꓖꓶ ꓮꓽ ꓘꓶꓹ ꓡꓳꓸ ꓐꓬ ꓥꓳ꓾ ꓮꓽ ꓘꓶꓹ ꓗꓹ ꓛꓲ ꓥꓳ꓿ ꓕꓱ ꓡꓱ ꓔ ꓥꓳ ꓟꓽ ꓥ ꓡ꓿ ꓢꓲ ꓒꓽ ꓡꓰ ꓣꓳ ꓔꓯ ꓟꓯꓸ ꓡꓰ ꓟ ꓔꓯ ꓡꓳꓸ ꓐꓲ ꓠꓹ ꓟ ꓐꓱ ꓶ ꓠꓬ ꓠꓴ ꓪꓴꓸ ꓞꓱ ꓠꓬ ꓪꓽ ꓚꓲ ꓗꓪ ꓐꓰ ꓫꓱꓸ ꓡ ꓟ ꓮꓸ ꓛꓲ ꓜꓴˍ ꓡꓰ ꓐꓰ ꓕꓲ ꓠꓲꓹ ꓕꓲ ꓪꓺꓼ ꓕꓲ ꓧꓳꓽˍ ꓡꓰ ꓡꓳꓽ ꓧꓳꓹ ꓧꓳꓽˍ ꓡꓰ ꓧꓳꓽ ꓩꓴ ꓡ ꓟ ꓕꓱ ꓟ ꓠꓽ ꓮꓽ ꓘꓶꓸ ꓡꓳꓸ ꓐꓬ ꓥ ꓐꓰ ꓟꓯꓸ ꓠꓯꓸ ꓟ ꓔꓯ ꓕꓱ ꓡꓱ ꓫꓱꓸ ꓖꓶˍ ꓐꓷ꓿ ꓳꓸ ꓟ ꓠꓬ ꓬꓲ ꓔꓯ ꓓꓴ ꓠꓬ ꓪꓴꓸ ꓞꓱ ꓠꓬ ꓪꓴꓸ ꓞꓱ ꓕꓲ ꓪꓴꓸ ꓓꓴ ꓕꓲ ꓟ ꓗꓪ ꓣꓱꓽ ꓩꓴ ꓡ ꓟ ꓑꓶꓸ ꓓꓴ ꓠꓴ ꓚꓱꓹ ꓥ ꓚꓱꓹ ꓮꓽ ꓙꓵ ꓥ ꓟꓲ ꓕꓱ ꓡꓱ ꓠꓷꓼ ꓡꓯꓽ ꓘꓳ ꓗꓪ ꓛꓲ ꓕꓱ ꓡꓱ ꓐꓰ ꓕꓲ ꓑꓴꓸ ꓑꓴꓸ ꓟ ꓡꓰ ꓐꓰ ꓪꓴ-ꓢ ꓤ ꓠꓱ ꓐꓴ ꓠꓯꓸꓼ ꓗꓪ ꓥ ꓟꓲ ꓪꓴ-ꓢ ꓬꓳ-ꓢ ꓙꓲ ꓥ ꓟꓲ ꓠꓲꓹ ꓟ ꓕꓲ ꓡꓲ ꓐꓰ ꓧꓳꓹ ꓡꓯꓽ ꓘꓳˍ ꓟ ꓠꓲꓹ ꓟ꓾ ꓪꓽ ꓡꓯꓽ ꓘꓳˍ ꓟ ꓠꓲꓹ ꓟ꓾ ꓙꓽ ꓗꓳ ꓡꓯꓽ ꓘꓳˍ ꓟ ꓠꓲꓹ ꓟ꓾ ꓠꓲꓹ ꓘꓳꓼ ꓟꓬ ꓘꓳꓼ ꓡꓯꓽ ꓘꓳˍ ꓟ ꓠꓲꓹ ꓟ ꓕꓱ ꓟ ꓕꓱ ꓡꓱ ꓫꓵꓽ ꓣꓳ ꓠꓯꓸꓼ ꓗꓪ ꓙꓳˍ ꓕꓯ ꓠꓴ ꓪꓴꓸ ꓞꓱꓹ ꓠꓬ ꓮꓽ ꓘꓶꓻ ꓡꓳꓸ ꓐꓬ ꓡꓳ ꓐꓰ ꓟꓯꓻ ꓡꓰ ꓒ ꓬꓰ-ꓢꓴ ꓡꓰ ꓣꓳ ꓔꓯ ꓕꓱ ꓡꓱ ꓐꓯ ꓡ꓿ ꓪꓰ ꓠꓬꓲ ꓠꓲꓹ ꓘꓳꓼ ꓟꓬ ꓘꓳꓼ ꓡꓯꓽ ꓘꓳ ꓐꓯˍ ꓟ ꓠꓬ ꓕꓲ ꓣꓳ ꓣꓳ ꓔꓯ ꓮꓸ ꓫꓵ ꓮꓸ ꓫꓵ ꓔꓳꓹ ꓜꓳꓽ ꓡꓰ ꓕꓯ ꓕꓱ ꓡꓱ ꓗꓳꓸ ꓐꓳ ꓔ ꓑꓳꓸ ꓚꓬꓴ ꓙ ꓬꓲꓼ ꓙ ꓡꓯꓽ ꓘꓳˍ ꓟ ꓐꓰ ꓫꓱꓹ ꓤ ꓡꓯꓽ ꓘꓳˍ ꓟ ꓕꓱ ꓡꓱ ꓫꓵꓽ ꓠꓲꓹ ꓟ ꓠꓴ ꓠꓯꓸꓼ ꓗꓪ ꓙꓳˍ ꓠꓬ ꓥꓪ ꓠꓯꓸꓼ ꓗꓪ ꓙꓳˍ ꓠꓬ ꓢꓲ ꓒꓽ ꓡꓰ ꓥꓪ ꓟꓯꓸ ꓡꓰ ꓟ ꓪꓴꓸ ꓞꓱꓻ ꓠꓬ ꓮꓽ ꓘꓶꓸ ꓪꓽ ꓡꓯꓽ ꓘꓳ ꓗꓪ ꓐꓷ ꓮꓸ ꓓꓲꓽ ꓡꓳꓸ ꓐꓬ ꓥ ꓐꓰ ꓣꓳ ꓔꓯ ꓕꓱ ꓡꓱ ꓐꓯ ꓡ ꓓꓴ ꓥꓳ꓿ ꓖꓳ ꓡꓱ ꓥ ꓟ ꓑꓶꓸ ꓓꓴ ꓣꓳ ꓠꓬ ꓧꓳꓹ ꓡꓯꓽ ꓘꓳˍ ꓟ ꓐꓰ ꓙꓽ ꓗꓳ ꓡꓯꓽ ꓘꓳˍ ꓟ ꓐꓰ ꓠꓲꓹ ꓕꓲ ꓠꓲꓹ ꓕꓲ ꓪꓺꓼ ꓟ ꓠꓲꓹ ꓟ ꓠꓬ ꓪ ꓜꓲ ꓪꓴꓽ ꓡ ꓝꓲ ꓡꓯ꓿ ꓖꓳ ꓕꓯ ꓠꓬ ꓢꓲ ꓒꓽ ꓡꓰ ꓣꓳ ꓔꓯ ꓮꓸ ꓓꓲꓽ ꓡꓳꓸ ꓐꓬ ꓟ ꓟꓯꓸ ꓡꓰ ꓟ ꓐꓰ ꓐꓯ ꓡ ꓥꓳ꓿ ꓥꓪ ꓟ ꓕꓲ ꓟ ꓢꓲꓽ ꓛꓲ ꓢꓲꓽ ꓛꓲ ꓡꓳꓸ ꓐꓬ ꓡꓳ ꓐꓯ ꓪ꓿ ꓢꓲꓽ ꓛꓲ ꓠꓬ ꓮ ꓣꓳ ꓟꓵ ꓞꓶꓽ ꓶꓻ ꓗꓪ ꓞꓶꓽ ꓢꓲ ꓠꓲ ꓗꓳ ꓓꓱꓽ ꓞꓲꓽ ꓔ ꓟ ꓮ ꓣꓳ ꓡꓰ ꓐꓰ ꓒꓴˍ ꓡꓳ ꓐꓯ꓿ ꓢꓲꓽ ꓛꓲ ꓡꓳꓸ ꓐꓬ ꓡꓳ꓿ ꓢꓲꓽ ꓛꓲ ꓠꓯ ꓠꓯ ꓔ ꓕꓽ ꓠꓽ ꓠꓲ ꓠꓯ ꓠꓯ ꓟꓶ ꓠꓯ ꓠꓯ ꓢꓲꓽ ꓢꓲ ꓟꓶ ꓢꓲꓽ ꓢꓲ ꓔ ꓤ ꓠꓽ ꓠꓲ ꓣꓳ ꓬꓲ ꓢꓲ ꓒꓽ ꓖꓶ ꓮꓽ ꓘꓶꓻ ꓫꓸ ꓔꓳ ꓡꓳꓸ ꓟꓳꓻ ꓢꓴ ꓖꓶ ꓠꓲ ꓮꓽ ꓘꓶꓻ ꓮ ꓣꓳ ꓬꓲ ꓢꓲꓽ ꓛꓲ ꓟ ꓡꓰ ꓔꓲ ꓔꓳ ꓫꓬꓼ ꓟꓲ ꓐꓯ ꓡ ꓠ ꓔ꓿ ꓳ ꓡꓱ ꓥ ꓟꓲ ꓢꓲꓽ ꓛꓲ ꓟ ꓕꓲ ꓛꓲ ꓖꓳ ꓕꓲ ꓛꓲ ꓜꓲꓽ ꓡꓶꓹ ꓤ ꓙꓳ ꓢꓲ ꓠꓲ ꓮꓸ ꓓꓲꓽ ꓡꓳꓸ ꓐꓲ ꓠ ꓔ ꓤ ꓠꓯ ꓒꓴ ꓡꓰ ꓒꓴ ꓡꓰ ꓢꓲꓽ ꓘꓰꓽ ꓕꓲ ꓟꓬꓲ ꓟꓽ ꓔ ꓤ ꓠꓽ ꓠꓲ ꓮꓸ ꓓꓲꓽ ꓡꓳꓸ ꓐꓲ ꓓꓴ ꓟ ꓞꓳ ꓤ ꓖꓶ ꓕꓱ ꓡꓱ ꓥꓳ꓿ ꓣꓳ ꓢꓲ ꓒꓽ ꓖꓶ ꓕꓱ ꓡꓱ ꓗꓹ ꓐꓷ ꓟꓯꓸ ꓡꓰ ꓒ ꓥ ꓟꓲ ꓟꓯꓸ ꓡꓰ ꓟ ꓢꓲꓽ ꓛꓲ ꓮꓽ ꓘꓶꓸ ꓡꓳꓸ ꓐꓬ ꓡꓳ ꓐꓯ ꓓꓽ ꓠꓯ ꓮ ꓡꓲ ꓕꓲ ꓛꓲ ꓥ ꓟꓲ ꓕꓲ ꓠꓲꓹ ꓕꓲ ꓪꓺꓼ ꓡꓰ ꓪꓺꓼ ꓡꓰ ꓧꓳ ꓢꓲ ꓒꓴ ꓡꓰ ꓗꓹ ꓥ ꓐꓰ ꓮꓽ ꓢꓳ ꓣꓳ ꓵ ꓗꓷ ꓪ꓿ ꓕꓱ ꓟ ꓠꓬ ꓢꓲꓽ ꓛꓲ ꓠꓬ ꓜꓻ ꓔꓯ ꓜꓽ ꓓꓴ ꓜꓻ ꓜꓽ ꓓꓴ ꓠꓹ ꓟ ꓐꓱ ꓢꓲꓽ ꓛꓲ ꓙꓳˍ ꓓꓴ ꓟ ꓥꓳ꓿ ꓢꓲꓽ ꓛꓲ ꓟꓽ ꓙꓳˍ ꓠꓬ ꓜꓻ ꓜꓽ ꓟꓽ ꓠ꓿ ꓕꓱ ꓟ ꓠꓬ ꓟꓴꓽ ꓖꓪ ꓕꓳ ꓶ 1 ꓕꓱ 2 ꓝꓲꓸ ꓗꓪ ꓡꓳꓸ ꓠꓬ ꓕꓯ ꓠꓬ ꓟꓴꓽ ꓡꓳ ꓢ ꓘꓪ ꓬꓲꓼ ꓧꓳꓽ ꓧꓪꓽ ꓙꓵꓽ ꓗ ꓔꓯ ꓓꓵꓽ ꓙꓽ ꓖꓪꓽ ꓠꓬꓲ ꓔꓬ ꓢꓴ ꓠꓬ ꓓꓵꓽ ꓙꓽ ꓖꓪꓽ ꓠꓬꓲ ꓐꓯˍ ꓟ ꓠꓬ ꓢꓲꓽ ꓛꓲ ꓠꓬ ꓮꓸ ꓠꓬꓲꓽ ꓠꓬ ꓕꓲ ꓠꓬꓲ ꓫꓵꓸ ꓖ ꓤ ꓔ ꓟ ꓠꓬ ꓢ ꓗꓪ ꓕꓲ ꓦꓬꓼ ꓡꓽ ꓢꓲ ꓠꓲ ꓖꓪꓽ ꓓꓰꓽ ꓒꓳꓹ ꓖꓪꓽ ꓤ ꓖꓱ ꓩꓴ ꓕꓱ ꓡꓱ ꓬꓰˍ ꓪ꓿ ꓖꓳ ꓟ ꓡꓰ ꓐꓰ ꓠꓬꓲꓸ ꓟꓲꓽ ꓪꓴ-ꓢ ꓤ ꓠꓱ ꓐꓴ ꓠꓽ ꓠꓲ ꓪꓴ-ꓢ ꓐꓯ ꓘꓶꓽ ꓟ ꓔꓯ ꓕꓱ ꓡꓱ ꓖꓪꓽ ꓓꓰꓽ ꓒꓳꓹ ꓢꓲ ꓠꓲ ꓟꓸ ꓒ ꓕꓱ ꓕꓲ ꓣꓳ ꓟ ꓕꓱ ꓡꓱ ꓚ ꓔꓬ ꓥ꓿ ꓪꓴꓸ ꓕꓽ ꓠꓯ ꓢꓲꓽ ꓫꓬ ꓕꓳ ꓶ ꓗꓪ ꓡꓰ ꓮ ꓡꓲ ꓐꓯˍ ꓥ ꓐꓯˍ ꓟ ꓕꓱ ꓡꓱ ꓪꓴ-ꓢ ꓐꓯ ꓘꓶ ꓔꓯ ꓓꓵꓽ ꓙꓽ ꓟꓲꓹ ꓠꓬꓲ ꓓꓵꓽ ꓙꓽ ꓜꓯꓻ ꓠꓬꓲ ꓔꓬ ꓢꓴ ꓠꓬ ꓢꓲ ꓒꓽ ꓡꓰ ꓐꓯ ꓠꓬ ꓢꓲꓽ ꓛꓲ ꓮꓽ ꓘꓶꓽ ꓡꓳꓸ ꓐꓬ ꓥ꓿ ꓬꓲ ꓤ ꓮꓽ ꓘꓶꓸ ꓤ ꓠ ꓠꓹ ꓐꓷ ꓥ꓿ ꓢꓲꓽ ꓛꓲ ꓘꓰꓼ ꓘꓰꓼ ꓟꓽ ꓔ ꓐꓷ ꓐꓯ ꓓꓴ ꓟ ꓕꓱ ꓡꓱ ꓐꓯ ꓡ ꓪ꓿ ꓮ ꓟ ꓔꓯ ꓡꓳꓸ ꓠꓬ ꓕꓯ ꓝꓲ ꓓꓴ ꓕꓳ ꓶ 17 ꓕꓱ 11 ꓝꓲꓸ ꓗꓪ ꓡꓳꓸ ꓠꓬ ꓕꓯ ꓐꓲ-ꓡꓲ-ꓬ ꓗꓪ ꓟ ꓘꓴ ꓜꓲ ꓞꓳ ꓐꓴ ꓢꓲꓽ ꓛꓲ ꓮꓽ ꓘꓶꓽ ꓡꓳꓸ ꓐꓬ ꓡꓳ꓿ ꓮ ꓡꓲꓳ ꓐꓯ ꓠꓬ ꓬꓲ ꓪꓽ ꓗꓳ ꓡꓳ ꓗꓪ ꓟꓸ ꓒ ꓓꓽ ꓟ ꓮꓽ ꓡ 5000 ꓣꓳ ꓛꓲ ꓙꓳˍ ꓥ꓿ ꓒꓳ-ꓡꓳ ꓖꓶ ꓟꓸ ꓒ ꓓꓽ ꓟ ꓥꓳ꓾ ꓬ-ꓑꓳ-ꓡꓳ ꓖꓶ ꓟꓸ ꓒ ꓓꓽ ꓟ ꓥꓳ꓾ ꓒꓲ-ꓕꓱ ꓖꓶ ꓟꓸ ꓒ ꓓꓽ ꓟ ꓥꓳ꓾ ꓬꓲ ꓪꓽ ꓜꓴ ꓮꓽ ꓘꓶꓸ ꓙꓳˍ ꓕꓯ ꓐꓲ-ꓡꓲ-ꓬ ꓗꓪ ꓟ ꓘꓴ ꓜꓲ ꓞꓳ ꓐꓴ ꓠꓽ ꓟꓸ ꓒ ꓮ ꓡꓲ ꓕꓲ ꓣꓳ ꓟ ꓟꓸ ꓡ ꓟ ꓜꓳꓽ ꓟꓽ ꓜꓳꓽ ꓐꓰ ꓪꓴ-ꓢ ꓕꓳ ꓶ ꓗꓪ ꓜꓯꓻ ꓠꓬꓲ ꓟꓲꓹ ꓠꓬꓲ ꓔꓬ ꓥ ꓙꓳ꓿ ꓮ ꓡꓲ ꓠꓬꓲ ꓢꓲ ꓒꓽ ꓡꓰ ꓡꓳꓸ ꓟꓳˍ ꓕꓯ ꓮ ꓠꓯ ꓥꓪ ꓟꓯꓸ ꓡꓰ ꓟ ꓠꓽ ꓬꓲ ꓢꓲꓽ ꓛꓲ ꓠꓬ ꓬꓲ ꓤ ꓟ ꓠꓽ ꓘꓶꓸ ꓘꓳꓼ ꓓꓻ ꓫꓵꓽ ꓧꓪꓽ ꓪꓵꓽ ꓔꓴ ꓡꓰ ꓪꓴ ꓫꓵꓽ ꓡꓰ ꓘꓳꓼ ꓧꓶꓽ ꓠ ꓔꓳ ꓫꓵꓽ ꓥ ꓐꓷ ꓐꓰ ꓮꓸ ꓓꓲꓽ ꓡꓳꓸ ꓐꓬ ꓟ ꓢꓲꓽ ꓛꓲ ꓕꓱ ꓡꓱ ꓟꓳꓻ ꓡ ꓓꓴ ꓥ ꓪ꓿ ꓖꓳ ꓟ ꓠꓬ ꓥꓪꓽ ꓟ ꓕꓲ ꓟ ꓥ꓿ ꓣꓳ ꓥ ꓟꓲ ꓦ ꓗꓪ ꓪꓴ-ꓢ ꓐꓯ ꓘꓶ ꓔꓯ ꓟꓲꓹ ꓠꓬꓲ ꓖꓪꓽ ꓠꓬꓲ ꓠꓹ ꓟ ꓮꓽ ꓘꓶꓸ ꓣꓳ ꓚꓲ ꓥ꓿ ꓖꓳ ꓕꓯ ꓠꓬ ꓢꓲ ꓒꓽ ꓣꓳ ꓔꓯ ꓡꓳꓸ ꓐꓬ ꓟ ꓢꓲꓽ ꓛꓲ ꓐꓰ ꓟꓳꓻ ꓡ ꓥꓳ꓿ ꓕꓱ ꓟ ꓡꓰ ꓟꓽ ꓞꓲ ꓠꓴ ꓒꓬꓱꓽ ꓟꓬ ꓕꓳ ꓕꓳ ꓠꓬ ꓐꓽ ꓚꓬꓹ ꓒꓵꓽ ꓒꓵꓽ ꓟ ꓔꓯ ꓐꓯ ꓠꓬꓲ ꓥ ꓕꓱ ꓪ꓿ ꓢꓷꓸ ꓡꓶ ꓢꓶ ꓠꓬꓲꓽ ꓘꓴꓸ ꓡꓰ ꓐꓰ ꓗꓹ ꓡꓳ꓿ ꓢꓷꓸ ꓡꓶ ꓢꓶ ꓐꓯˍ ꓟ ꓥꓪ ꓖꓳ ꓟꓳꓻ ꓖꓳ ꓟ ꓮ ꓡꓲ ꓔ ꓟ ꓪꓴꓸ ꓡꓰ ꓘꓶꓽ ꓕꓽ ꓢꓲꓽ ꓢꓴ ꓔ ꓐꓯˍ ꓟ ꓥ꓿ ꓢꓲꓽ ꓓꓵꓽ ꓠꓯ ꓞꓲꓼ ꓡꓰ ꓖꓶ ꓔ ꓪꓴꓸ ꓡꓰ ꓫꓵꓽ ꓣꓳ ꓖꓶ ꓮꓽ ꓘꓶꓸ ꓙꓲ ꓙꓲ ꓓꓽ ꓟꓽ ꓢꓷꓸ꓿ ꓢꓷꓸ ꓡꓶ ꓢꓶ ꓠꓬꓲꓽ ꓟ ꓡꓰ ꓐꓰ ꓗꓹ꓿ ꓢꓷꓸ ꓡꓶ ꓢꓶ ꓠꓬ ꓢꓲꓽ ꓢꓲ ꓗꓹ꓿ ꓡ ꓞꓳ ꓒꓬꓱꓽ ꓟꓬ ꓠꓬ ꓒꓴ ꓒꓴ ꓐꓱ ꓐꓱ ꓔ ꓕꓽ ꓠꓽ ꓠꓲ ꓕꓱ ꓟ ꓠꓽ ꓠꓲ ꓠꓻ ꓕꓲ ꓫꓵꓽ ꓠꓲ ꓙꓳˍ ꓥꓳ ꓐꓯ ꓠꓴ ꓟ ꓣꓳ ꓢꓷꓸ ꓥꓳ꓿ ꓖꓳ ꓡꓱ ꓠꓲ ꓕꓱ ꓗꓪ ꓢꓲꓽ ꓢꓲ ꓣꓳ ꓐꓯ ꓠꓲ ꓬꓲ ꓢꓲꓽ ꓤ ꓓꓵꓽ ꓠꓲ ꓐ ꓡꓱ ꓐꓯ ꓡꓰ ꓔ ꓕꓽ ꓠꓽ ꓠꓲ ꓕꓱ ꓟ ꓠꓬ ꓢꓯꓼ ꓙꓳˍ ꓥ ꓐꓯ ꓠꓴ ꓟ ꓢꓷꓸ ꓔ ꓥ꓿ ꓪ ꓕꓽ ꓢꓲ ꓠꓲ ꓕꓲ ꓣꓳ ꓣꓳ ꓠꓽ ꓠꓲ ꓮꓽ ꓘꓶꓻ ꓙꓳ ꓕꓽ ꓠꓽ ꓠꓲ ꓥ꓾ ꓮꓽ ꓘꓶꓻ ꓙꓳ ꓕꓽ ꓫꓵꓻ ꓛꓱꓽ ꓢꓲ ꓠꓲ ꓬꓲ ꓢꓲꓽ ꓟ ꓖꓶ ꓟꓽ ꓓꓵ ꓠꓲ ꓔꓲ ꓔ ꓥ꓿ ꓠꓲꓹ ꓟ ꓮꓽ ꓘꓶꓸ ꓦꓶ ꓡ ꓕꓽ ꓖꓶ ꓠꓲ ꓪꓴꓸ ꓡꓰ ꓕꓱ ꓗꓪ ꓢꓲꓽ ꓟ ꓟꓽ ꓓꓵꓽ ꓣꓱꓽ ꓬꓯꓼ ꓠꓯ ꓠꓲꓹ ꓟ ꓦꓶ ꓠꓬ ꓜꓲ ꓕꓽ ꓢꓲꓽ ꓟ ꓗꓪ ꓕꓶꓸ ꓬꓰ ꓖꓴ ꓟꓽ ꓢꓲ ꓒꓴ ꓟꓵ ꓐꓯ ꓠꓲ ꓫꓵꓻ ꓢꓴ ꓒꓬꓱꓼ ꓡꓰ ꓐꓰ ꓠꓲ ꓪꓴꓸ ꓡꓰ ꓠꓲꓹ ꓟ ꓫꓸ ꓔ ꓖꓶ ꓪꓴꓸ ꓡꓰ ꓔ ꓙꓴꓻ ꓕꓽ ꓖꓶ ꓪꓴꓸ ꓡꓰ ꓔ ꓥ꓿ ꓣꓳ ꓮꓽ ꓘꓶꓸ ꓘꓶꓸ ꓙꓳ ꓡꓰ ꓕꓽ ꓖꓶ ꓠꓲ ꓕꓱ ꓗꓪ ꓢꓲꓽ ꓟ ꓟꓽ ꓓꓵꓽ ꓬꓰ ꓖꓳ ꓪꓴꓸ ꓡꓰ ꓒꓲꓼ ꓖꓳ ꓬꓯꓼ ꓠꓯ ꓪꓴꓸ ꓟ ꓠꓬ ꓟꓽ ꓡꓳꓸ ꓐꓰ ꓣꓳ ꓠꓬꓲꓸ ꓟꓲ ꓕꓱ ꓗꓪ ꓠꓴ ꓒꓬꓱꓽ ꓟꓬ ꓠꓬ ꓢꓷꓸ ꓡꓶ ꓢꓶ ꓠꓬꓲꓽ ꓘꓴꓸ ꓡꓰ ꓐꓰ ꓗꓹ ꓡꓳ ꓐꓯ ꓠꓬ ꓢꓷꓸ ꓡꓶ ꓢꓶ ꓠꓬ ꓢꓲꓽ ꓢꓲ ꓐ ꓡꓱ ꓤ ꓐ ꓡꓱ ꓔ ꓕꓽ ꓠꓽ ꓠꓲ ꓮꓽ ꓘꓶꓻ ꓡꓳꓸ ꓐꓬ ꓢꓯꓼ ꓟꓲ ꓙꓳ ꓠꓲꓹ ꓘꓪ ꓟꓲ ꓫꓵ꓿ 2 ꓕꓲ-ꓟꓳ-ꓕꓲ-ꓪꓴ ꓕꓳ 1 ꓕꓱ 7 ꓝꓲꓸ ꓗꓪ ꓡꓳꓸ ꓠꓬ ꓕꓯ ꓪꓴ-ꓢ ꓡꓰ ꓣꓳ ꓔꓯ ꓙꓳ ꓠꓲꓹ ꓖꓶ ꓔ ꓡꓳ ꓟꓽ ꓥ꓿ ꓪꓽ ꓠꓬꓲˍ ꓟ ꓐꓰ ꓚꓲꓸ ꓛꓬ ꓗꓳ ꓓꓵ ꓔꓯ ꓙꓵꓽ ꓐ ꓡ ꓟ ꓠꓲꓹ ꓟ ꓠꓲꓹ ꓠꓵˍ ꓟ ꓠꓲꓹ ꓟ ꓖꓶ ꓔ ꓡꓳ ꓐꓰ ꓣꓳ ꓔꓯ ꓕꓱ ꓡꓱ ꓐꓯ ꓖꓶ ꓡ꓿ ꓠꓬꓲꓸ ꓟꓲ ꓣꓳ ꓪꓴ-ꓢ ꓤ ꓠꓱ ꓐꓴ ꓠꓬ ꓮ ꓡꓲ ꓥ ꓟꓲ ꓒꓬꓱꓽ ꓟꓬ ꓡꓳꓸ ꓐꓲ ꓠꓽ ꓟ ꓐꓱ ꓶ ꓠꓬ ꓢꓲ ꓒꓽ ꓔꓯ ꓡꓰ ꓠꓲꓹ ꓟ ꓪꓴꓽ ꓕꓽ ꓙꓳ꓿ ꓮꓸ ꓫꓵ ꓗꓪ ꓥ ꓟꓲ ꓢꓲ ꓒꓽ ꓔꓯ ꓡꓯꓼ ꓙꓱ ꓔ ꓢꓲ ꓦ ꓡꓱ ꓐꓳ ꓐꓳ ꓔꓬ ꓓꓵꓽ ꓙꓽ ꓟꓬꓽ ꓓꓴ ꓕꓽ ꓙꓳ ꓝꓲ꓾ ꓓꓵꓽ ꓙꓽ ꓪꓴꓽ ꓧꓶ ꓓꓴ ꓙꓽ ꓫꓸ ꓓꓴ ꓪꓴꓸ ꓐꓯ ꓙꓽ ꓫꓸ ꓓꓴ ꓟꓽ ꓙꓳ ꓐꓯ ꓠꓬ ꓮꓸ ꓫꓵ ꓖꓶ ꓠꓲ ꓖꓪ ꓕꓲ ꓫꓵꓽ ꓫꓵꓽ ꓖꓶ ꓠꓬꓲꓸ ꓟꓲ ꓚꓸ ꓓꓴ ꓖꓶ ꓟꓽ ꓙꓳ ꓖꓶ ꓠꓲ ꓜꓻ ꓒꓴ ꓟ ꓟꓽ ꓙꓳ ꓖꓶ ꓠꓲ ꓕꓲ ꓡꓰ ꓠꓬꓲ ꓡꓯꓼ ꓐꓯ ꓐꓯ ꓖꓶ ꓟꓽ ꓥ ꓢꓲ ꓪꓴꓸ ꓟ ꓪꓴꓸ ꓡꓰ ꓫꓵꓽ ꓟ ꓔꓯ ꓖꓶ ꓟꓽ ꓐꓯ ꓠꓬ ꓮ ꓡꓲ ꓥ ꓟꓲ ꓣꓳ ꓙꓽ ꓫꓸ ꓠ ꓔ ꓟ ꓣꓳ ꓙꓽ ꓖꓶ ꓠ ꓔ ꓟ ꓟꓲ ꓕꓲ ꓩꓴꓸ ꓙꓳ ꓥ꓿ ꓖꓳ ꓡꓱ ꓥ ꓟꓲ ꓣꓳ ꓙꓽ ꓖꓶ ꓟꓽ ꓐ ꓡꓳ ꓫꓵꓽ ꓕꓲ ꓫꓵꓽ ꓔꓯ ꓙꓽ ꓫꓸ ꓓꓴ ꓟꓽ ꓙꓳ꓿ ꓠꓲꓹ ꓟ ꓪꓴꓽ ꓡꓯ ꓡꓯ ꓗꓹ ꓛꓲ ꓛꓲ ꓟꓴꓽ ꓖꓪ ꓕꓳ ꓶ 23 ꓕꓱ ꓗꓪ ꓬꓲꓼ ꓧꓳꓽ ꓧꓪ ꓠꓬ ꓮ ꓣꓳ ꓡꓳꓸ ꓢ ꓡꓰ ꓐꓰ ꓟꓳꓼ ꓡꓳ ꓢ ꓘꓪ ꓥꓪ ꓔꓯ ꓡꓳꓸ ꓙ ꓔꓬ ꓐꓯ ꓕꓽ ꓳꓸ ꓟ ꓓꓯꓼ ꓢ ꓦ ꓡꓱ ꓐꓳ ꓓꓳ ꓫꓵꓽ ꓟꓽ ꓙꓳ ꓪ꓿ ꓥꓪ ꓠꓬ ꓪꓴ-ꓢ ꓟꓲꓽ ꓥ꓾ ꓪꓴ-ꓢ ꓬꓲ ꓤ ꓥ꓾ ꓢꓲ ꓒꓽ ꓬꓰ-ꓢꓴ ꓣꓳ ꓐꓱ ꓶ ꓫꓵꓻ ꓙ ꓗꓪ ꓛꓲ ꓠꓲꓹ ꓠꓵ ꓔ ꓢꓴ ꓟ ꓬꓲ ꓟꓯꓸ ꓡꓯꓼ ꓟ ꓔꓲ ꓥ꓿ ꓖꓳ ꓡꓱ ꓠꓬꓲ ꓬꓲ ꓟꓯꓸ ꓡꓯꓼ ꓟ ꓔꓲ ꓠꓽ ꓟꓽ ꓠꓽ ꓔꓲ ꓠꓽ ꓮꓽ ꓔꓳ ꓔꓲ ꓠꓽ ꓟꓽ ꓛꓬꓻ ꓬꓲ ꓡ꓿ ꓐꓯ ꓢꓲ ꓠꓲ ꓠꓲꓹ ꓪꓴꓽ ꓪꓴꓽˍ ꓡꓰ ꓦ ꓡꓱ ꓐꓳ ꓐꓳˍ ꓡꓰ ꓕꓱ ꓡꓱ ꓔꓬ ꓕꓯ ꓠꓬ ꓠꓴ ꓒꓬꓱꓽ ꓟꓬ ꓮꓽ ꓘꓶꓻ ꓡꓳꓸ ꓐꓬ ꓡꓳ꓿ ꓒꓬꓱꓽ ꓟꓬ ꓠꓬ ꓐ ꓡꓱ ꓡꓱ ꓗꓹ ꓡꓳ ꓐꓯˍ ꓟ ꓠꓬ ꓠꓲꓹ ꓪꓴꓽ ꓪꓴꓽ ꓗꓹ ꓟ ꓟꓽ ꓙꓳ ꓙꓳ ꓪꓴ-ꓢ ꓔꓯ ꓡꓰ ꓦ ꓡꓱ ꓐꓳ ꓢꓲ ꓠꓲꓹ ꓪꓴꓽˍ ꓟ ꓠꓲꓹ ꓟ ꓙꓳˍ ꓠꓬ ꓒꓬꓱꓽ ꓟꓬ ꓮꓽ ꓘꓶꓻ ꓡꓳꓸ ꓐꓬ ꓡꓳ ꓐꓰ ꓢꓲ ꓒꓽ ꓡꓰ ꓣꓳ ꓔꓯ ꓕꓱ ꓡꓱ ꓐꓯ ꓡ ꓓꓴ ꓥ ꓪ꓿ ꓪꓴꓽ ꓟ ꓛꓳꓽ ꓟ ꓫꓵꓽ ꓟ ꓕꓲ ꓟ ꓠꓬ ꓗꓶꓸ ꓝꓲꓸ꓾ ꓗꓶꓸ ꓝꓲꓸ ꓠꓬ ꓮꓽ ꓘꓶꓻ ꓡꓳꓸ ꓐꓬ ꓡꓳ ꓙꓳ꓿ ꓓ-ꓪꓵ ꓡꓳꓹ ꓜꓳ ꓦꓲ ꓗꓶꓸ ꓝꓲꓸ ꓐꓯˍ ꓟ ꓠꓽ ꓕꓱ ꓗꓪ ꓡꓲ ꓝꓲꓸ ꓗꓪ ꓐꓯˍ ꓠꓴ ꓗꓶꓸ ꓝꓲꓸ ꓠꓬ ꓚꓬ ꓠꓲꓹ ꓤ ꓕꓲ ꓔꓴˍ ꓐꓰ ꓢꓯꓼ ꓙꓳ ꓪꓽ ꓠꓬꓲ ꓢꓴ ꓚꓬ ꓠꓲꓹ ꓓꓽ ꓟ ꓥꓴ ꓞꓹ ꓟ ꓓ-ꓪꓵ ꓡꓳꓹ ꓜꓳ ꓦꓲ ꓡꓰ ꓐꓰ ꓗꓹ ꓡꓳ ꓐꓯˍ꓿ ꓡꓳꓹ ꓜꓳ ꓦꓲ ꓐꓯˍ ꓟ ꓠꓬ ꓜꓻ ꓜꓰ ꓡꓰ ꓜꓳꓽ ꓖꓴ ꓦꓲ ꓠꓬꓲ ꓮꓽ ꓟꓽ ꓙꓳ ꓔꓱꓹ ꓠꓬꓲ ꓣꓳ ꓛꓳꓽ ꓙꓳ ꓢ ꓗꓪ ꓡꓻ ꓟꓽ ꓡꓻ ꓟ ꓟꓳꓻ ꓖꓴ ꓦꓲ ꓡꓰ ꓐꓰ ꓗꓹ ꓥ꓿ ꓗꓶꓸ ꓝꓲꓸ ꓕꓲ ꓟ ꓠꓬ ꓢꓯꓼ ꓙꓳˍ ꓡꓳ꓾ ꓪꓽ ꓠꓬꓲˍ ꓡꓳ꓿ ꓚꓬ ꓠꓲꓹ ꓐꓯˍ ꓟ ꓠꓬ ꓢꓴ ꓠꓲ ꓛꓲ ꓡ ꓕꓯ ꓕꓽ ꓓꓴ ꓚꓬ ꓠꓲꓹ ꓕꓲ ꓔꓴ ꓗꓷ ꓔ ꓟ ꓡꓰ ꓐꓰ ꓬꓲ ꓢꓯꓼ ꓪꓽ ꓕꓲ ꓠꓬ ꓙꓳˍ ꓥ ꓐꓯˍ ꓥ꓿ ꓗꓶꓸ ꓝꓲꓸ ꓕꓲ ꓟ ꓪꓴꓸ ꓠꓲ ꓠꓴ ꓗꓶꓸ ꓝꓲꓸ ꓠꓬ ꓮꓽ ꓘꓶꓻ ꓡꓳꓸ ꓐꓬ ꓡꓳ ꓐꓰ ꓢꓴ ꓟꓯꓸ ꓡꓯꓸ ꓒ ꓕꓲ ꓫꓱꓸ ꓖꓶˍ ꓟ ꓗꓪ ꓕꓱ ꓡꓱ ꓐꓯ ꓔ ꓐꓷ꓿ ꓖꓳ ꓡꓱ ꓥ ꓕꓯ ꓐꓯ ꓠꓲꓹ ꓫꓵˍ ꓟ ꓠꓬ ꓕꓱ ꓡꓱ ꓥꓳ꓿ ꓙꓵꓻ ꓠꓲꓹ ꓦꓲ-ꓐꓬꓱ 11 ꓕꓱ 6 ꓝꓲꓸ ꓠꓯꓸꓼ ꓗꓪ ꓠꓬ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓗꓶꓸ ꓝꓲꓸ ꓕꓱ ꓟ ꓠꓽ ꓠꓲ ꓙꓵꓻ ꓠꓲꓹ ꓬꓲ ꓘꓴ ꓜꓲ ꓞꓳ ꓣꓳ ꓠꓽ ꓠꓲ ꓖꓳ ꓓꓱꓽ ꓟ ꓬꓰ-ꓢꓴ ꓖꓳ ꓓꓱꓽ ꓟ ꓬꓰ-ꓢꓴ ꓠꓽ ꓠꓲ ꓪꓴꓸ ꓓꓵ ꓟ ꓪꓴꓸ ꓓꓵ ꓟ ꓐꓰ ꓖꓳ ꓓꓱꓽ ꓟ ꓝꓸ ꓠꓽ ꓟ ꓐꓱ ꓶ ꓙꓵꓻ ꓠꓲꓹ ꓟ ꓠꓬꓲꓸ ꓟꓲ ꓕꓲ ꓑꓹ ꓬꓰ-ꓢꓴ ꓠꓬ ꓠꓬꓲ ꓗꓪ ꓪꓴ-ꓢ ꓡꓯꓼ ꓙ ꓗꓪ ꓔꓬ ꓢꓲ ꓠꓬꓲ ꓣꓳ ꓐꓱ ꓶ ꓓꓰꓽ ꓙ ꓔꓬ ꓖꓶ ꓬꓲꓼ ꓙ ꓢꓴ ꓬꓰ ꓔꓬ ꓐꓹ ꓐ ꓦꓲ ꓗꓪ ꓔꓬ ꓢꓲ ꓣꓳ ꓐꓱ ꓶ ꓔꓬ ꓠꓹ ꓟ ꓐꓱ ꓶ ꓔꓬ ꓖꓴ ꓙꓽ ꓖꓶ ꓔꓬ ꓥ꓿ ꓔꓬ ꓖꓴ ꓙꓽ ꓖꓶ ꓔꓬ ꓠꓴ ꓟꓳꓻ ꓟꓽ ꓟꓳꓻ ꓡꓯ ꓚꓽ ꓚꓽ ꓥ ꓟꓽ ꓢꓲ ꓟꓽ ꓥ ꓥ ꓟꓽ ꓢꓲ ꓠꓴ ꓖꓰ ꓠꓬꓲ ꓪ ꓟꓽ ꓖꓰ ꓠꓬꓲ ꓟꓽ ꓢꓷꓸ ꓟꓽ ꓟꓳꓸ ꓕꓲ ꓔꓳꓸ ꓥ ꓡꓯ ꓥ꓿ ꓪꓴꓸ ꓢꓲ ꓮ ꓡꓲ ꓢꓲ ꓙꓲꓻ ꓗꓷ ꓥ ꓐꓯ ꓟ ꓠꓬ ꓕꓲ ꓑꓹ ꓬꓰ-ꓢꓴ ꓠꓬ ꓥꓪ ꓐꓱ ꓶ ꓦꓲ ꓫꓬꓹ ꓔꓬ ꓥ꓿ ꓥꓪ ꓐꓱ ꓶ ꓐꓹ ꓐ ꓔꓬ ꓗꓪ ꓖꓶ ꓬꓲꓼ ꓙ ꓢꓴ ꓬꓰ ꓔꓬ ꓥ꓿ ꓐꓹ ꓐ ꓪꓴ-ꓢ ꓥ ꓟꓲ ꓠꓬꓲ ꓗꓪ ꓔꓬ ꓥꓳ ꓐꓯ ꓓꓴ ꓟ ꓕꓱ ꓡꓱ ꓙꓵꓻ ꓠꓲꓹ ꓟꓬ ꓢꓶꓽ ꓗꓪ ꓐꓰ ꓙꓵꓻ ꓠꓲꓹ ꓗꓪ ꓐꓰ ꓕꓱ ꓡꓱ ꓥꓳ ꓡꓳꓸ ꓔ ꓕꓯ ꓙꓵꓻ ꓠꓲꓹ ꓠꓬ ꓦ ꓦ ꓗꓪ ꓥꓳ ꓡꓳꓸ ꓔ ꓪ ꓡꓰ ꓔ ꓥ ꓟꓲ ꓬꓲ ꓑꓲꓹ ꓒꓬꓱꓼ ꓡꓳ꓿ ꓕꓲ ꓧꓪꓹ ꓕꓲ ꓧꓪꓹ ꓣꓳ ꓓꓵꓽ ꓙ ꓠꓬ ꓕꓯ ꓕꓲ ꓖ ꓕꓲ ꓟꓵꓽ ꓕꓲ ꓟꓵꓽ ꓗꓪ ꓛꓲ ꓕꓽ ꓥ꓿ ꓧꓶꓸ ꓕꓯ ꓕꓽ ꓣꓳ ꓕꓯ ꓟꓵꓽ ꓗꓪ ꓟꓽ ꓡ ꓝꓳꓸ ꓕꓽ ꓣꓳ ꓪꓽ ꓚꓲ ꓪꓽ ꓐꓽ ꓗꓪ ꓪꓽ ꓗ ꓟꓶ ꓓꓰ ꓟꓵꓽ ꓗꓪ ꓔꓬ ꓕꓽ ꓠꓽ ꓕꓯ ꓟꓵꓽ ꓠꓽ ꓕꓲ ꓡꓰ ꓔ ꓐꓷˍ ꓥꓳ ꓕꓲ ꓡꓰ ꓬꓲ ꓪꓽ ꓠꓲ ꓡ ꓢꓴ ꓠꓲ ꓚ ꓟꓸ ꓡ ꓕꓽ ꓟꓽ ꓙꓳˍ ꓐꓰ ꓠꓴ ꓙꓲ ꓐ ꓡ ꓡ꓿ ꓙꓳˍ ꓥꓳ ꓔꓲ ꓙꓽ ꓙꓽ ꓥꓳ ꓠꓯ ꓥ꓿ ꓳ ꓡꓱ ꓖꓶ ꓠꓲ ꓖꓲ ꓠꓬꓲ ꓢꓴ ꓠꓲ ꓚ ꓟꓸ ꓪꓽ ꓡ ꓟ ꓑꓶꓸ ꓓꓴ ꓙꓵꓻ ꓫꓵꓽ ꓚꓽ ꓚꓽ ꓖꓶ ꓙꓳ ꓫꓵꓽ ꓠꓯ ꓬꓲ ꓚꓵ ꓖꓶ ꓙꓳ꓿ ꓧꓪꓽ ꓒꓴ ꓟꓵꓽ ꓙꓳ ꓖꓰ ꓢꓴ ꓡ ꓟꓲ ꓢꓲ ꓟꓲ ꓖꓶ ꓟ ꓡ ꓪ ꓥ꓿ ꓧꓪꓽ ꓒꓴ ꓟꓵꓽ ꓙꓳˍ ꓟ ꓠꓴ ꓢꓷꓸˍ ꓡ ꓢꓷꓸ꓿ ꓪꓴꓸ ꓖꓶ ꓠꓴ ꓛꓲ ꓠꓬꓲ ꓪ ꓖꓶ ꓟꓽ ꓛꓲ ꓠꓬꓲ꓾ ꓪꓴꓸ ꓖꓶ ꓠꓴ ꓮꓸ ꓫꓵ ꓙꓲˍ ꓖꓶ ꓠꓴ ꓫꓱꓹ ꓠꓬꓲ ꓪ ꓙ ꓗꓪ ꓠꓬ ꓚꓱꓹ ꓙꓳˍ ꓠꓴ ꓢꓷꓸˍ ꓐꓯ ꓖꓶ ꓣꓳ ꓖꓶ ꓟꓽ ꓖꓰ ꓠꓬ ꓗꓹ꓿ ꓪꓴꓸ ꓖꓶ ꓢꓳ ꓖꓰ ꓠꓬꓲ ꓢꓴ ꓐꓯ ꓡ ꓤ ꓙꓵꓽ ꓠ ꓔ ꓥꓳ ꓡꓯ ꓥ꓿ ꓙꓲˍ ꓥꓳ ꓡꓯ꓾ ꓚꓽ ꓚꓽ ꓖꓶ ꓥ ꓥꓳ ꓡꓯ꓾ ꓙꓳˍ ꓥꓳ ꓡꓯ꓿ ꓳꓸ ꓟ ꓡꓰ ꓐꓰ ꓠꓬꓲꓸ ꓟꓲ ꓪꓴꓽ ꓗꓪ ꓗꓴꓷꓼ ꓪꓴ-ꓢ ꓗꓴꓷꓼ ꓬꓰ-ꓢꓴ ꓪꓴ-ꓢ ꓣꓳ ꓐꓱ ꓶ ꓔꓬ ꓖꓴ ꓫꓸ ꓖꓶ ꓐꓯˍ ꓟ ꓠꓬ ꓠꓴ ꓫꓱꓹ ꓛꓲ ꓪ꓾ ꓠꓴ ꓡꓯꓼ ꓑꓲ ꓪ꓾ ꓠꓴ ꓮ ꓟꓬ ꓦꓬꓼ ꓔꓬ ꓢꓲ ꓡꓽ ꓡ ꓠꓬꓲ ꓪ꓾ ꓟꓽ ꓡꓽ ꓡ ꓠꓬꓲ ꓟꓽ ꓙꓳˍ ꓖꓶ ꓐꓯ꓿ ꓪꓴ-ꓢ ꓕꓳ ꓶ ꓗꓪ ꓐꓳ ꓔ ꓟ ꓞꓳ ꓤ ꓡꓰ ꓬꓲ ꓓꓳꓽ ꓔꓯꓹ ꓖꓶ ꓡ ꓟ ꓡꓰ ꓔꓱꓹˍ ꓥ꓿ ꓠꓴ ꓟꓲꓽ ꓠꓯ ꓬꓲ ꓙꓳˍ ꓥ ꓐꓯˍ ꓟ ꓟꓲ ꓚꓵ ꓚꓵ ꓙꓳˍ ꓥꓳ ꓔꓱꓹˍ ꓥ꓿ ꓠꓴ ꓖꓴꓽ ꓠꓬꓲ ꓪ ꓖꓶ ꓟꓽ ꓖꓴꓽ ꓠꓬꓲ꓿ ꓪꓴꓸ ꓥ ꓟꓲ ꓢꓳ ꓠꓲ ꓐꓯˍ ꓟ ꓑꓶꓸ ꓓꓴ ꓙꓲˍ꓾ ꓬꓲ ꓙꓱꓽ ꓟꓸ ꓪꓽ ꓡ ꓟ ꓑꓶꓸ ꓓꓴ ꓙꓲˍ꓿ ꓠꓬꓲꓸ ꓟꓲ ꓣꓳ ꓥ ꓟꓲ ꓕꓱ ꓡꓱ ꓥꓳ꓿ ꓪꓴ-ꓢ ꓐꓯ ꓘꓶꓽ ꓕꓱ ꓟ ꓠꓬꓲ ꓮꓽ ꓠꓱ ꓗꓪ ꓟ ꓪꓴ-ꓢ ꓦ ꓡꓰ ꓬꓲꓼ ꓠꓬꓲꓸ ꓖꓶ ꓢꓲ ꓬꓲ ꓟꓷꓽ ꓠꓷꓹ ꓝꓸ ꓢꓴ ꓡꓰ ꓣꓳ ꓔꓯ ꓟꓸ ꓖꓶ ꓔ ꓟ ꓐꓯ ꓘꓶꓽ ꓥ ꓟ ꓑꓶꓸ ꓓꓴ ꓦ ꓡꓱ ꓐꓳ ꓓꓻˍ ꓟ ꓐꓯ ꓘꓶꓽ꓾ ꓕꓶˍ ꓟ ꓐꓯ ꓘꓶꓽ꓾ ꓚꓵ ꓚꓵ ꓥ ꓟ ꓐꓯ ꓘꓶꓽ꓾ ꓬꓲ ꓑꓲꓹ ꓚꓵ ꓒꓬꓱꓼ ꓡ ꓟ ꓐꓯ ꓘꓶꓽ ꓥ꓿ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓗꓴ ꓙꓲˍ ꓥꓳ ꓡꓯ ꓥ꓾ ꓣꓳ ꓙꓲˍ ꓥꓳ꓿ ꓪꓴꓸ ꓐꓯ ꓠꓴ ꓟꓳꓻ ꓪ ꓟꓽ ꓟꓳꓻ꓿ ꓟꓽ ꓟꓳꓻ ꓥ ꓟꓲ ꓙꓲ-ꓢꓴ ꓠꓬ ꓟꓬꓽ ꓠꓬꓲ ꓶꓼ ꓙꓳ ꓫꓱꓹ ꓙꓳˍ ꓡꓳ ꓐꓰ ꓕꓳ ꓟ ꓔꓯ ꓐꓯ ꓖꓶˍ ꓟ ꓡꓰ ꓐꓰ ꓗꓶꓸ ꓝꓲꓸ ꓠꓬ ꓙꓵꓻ ꓠꓲꓹ ꓥ꓿ ꓙꓵꓻ ꓠꓲꓹ ꓙꓳ ꓙꓳ ꓪꓴ-ꓢ ꓐꓯ ꓘꓶꓽ ꓗꓪ ꓐꓯ ꓔ ꓟ ꓔꓯ ꓘꓳ ꓣꓴ ꓢꓲ ꓦ ꓡꓱ ꓐꓳ ꓢꓲ ꓕꓱ ꓡꓱ ꓗꓷ ꓡ ꓕꓯ ꓬꓲ ꓦ ꓥꓳꓽ ꓔꓯ ꓠꓬꓹ ꓔꓬ ꓟ ꓡꓰ ꓐꓰ ꓗꓹ ꓥ ꓟꓲ ꓬꓲ ꓑꓲꓹ ꓚꓵ ꓟ ꓗꓪ ꓣꓳ ꓖꓳ ꓗꓪ ꓛꓲ ꓓꓴ ꓥ꓿ ꓖꓳ ꓡꓱ ꓠꓬꓲ ꓠꓬꓲꓸ ꓟꓲ ꓟꓯꓻ ꓡꓰ ꓟꓽ ꓗꓶꓸ ꓝꓲ ꓡꓳꓸ ꓐꓲ ꓠꓽ ꓟ ꓠꓬ ꓙꓵꓻ ꓠꓲꓹ ꓕꓱ ꓟ ꓟꓽ ꓓꓵꓽ ꓙ ꓟꓬꓽ ꓟꓬꓽ ꓢꓴ ꓮ ꓡꓲ ꓐꓯ ꓡꓰ ꓐꓯ ꓪꓴ-ꓢ ꓕꓳ ꓶ ꓐꓯˍ ꓟ ꓠꓬ ꓚꓵ ꓚꓵ ꓥꓳ꓿ ꓥꓪ ꓘꓳ ꓣꓴˍ ꓡꓳ꓿ ꓥꓪ ꓐꓱ ꓶ ꓬꓰ-ꓢꓴ ꓫꓵꓻ ꓙ ꓗꓷꓳ꓿ ꓥꓪ ꓔꓯ ꓠꓬ ꓪꓴ-ꓢ ꓐꓯ ꓟꓴ ꓗꓪ ꓐꓰ ꓬꓲ ꓚꓱꓹ ꓗꓷꓳ꓿ ꓟꓴꓽ ꓗꓪ ꓦꓲ ꓗꓪ ꓥꓪ ꓐꓱ ꓶ ꓔꓬ ꓖꓴ ꓫꓬꓹ ꓖꓶ ꓔꓬ ꓡꓳ꓿ ꓕꓲ ꓠꓬꓲ ꓥꓪ ꓖꓳ ꓗꓪ ꓛꓲ ꓬꓰˍ ꓥꓳ ꓐꓯˍ ꓟ ꓕꓱ ꓡꓱ ꓙꓲ ꓔꓯ ꓕꓯ ꓚꓵ ꓚꓵ ꓛꓲ ꓬꓰˍ ꓥꓳ꓿ ꓳ ꓟ ꓠꓬ ꓗꓶꓸ ꓝꓲꓸ ꓡꓳꓸ ꓐꓲˍ ꓟ ꓕꓱ ꓟ ꓥ꓿ ꓦꓲ ꓟ ꓕꓲ ꓟ ꓮꓸ ꓚꓵ ꓡꓳꓸ ꓐꓲˍ ꓡꓳ ꓐꓰ ꓢꓲꓽ ꓫꓬ ꓕꓳ ꓶ ꓗꓪ ꓐꓳ ꓔ꓿ ꓮꓸ ꓚꓵ ꓠꓬ ꓠꓬꓲꓽ ꓟ ꓙꓳˍ ꓡꓳ꓿ ꓠꓬꓲꓽ ꓜꓱꓻ ꓬꓲ ꓜꓱꓻ ꓕꓲ ꓜꓱꓻ ꓥ ꓐꓷ꓿ ꓠꓬꓲꓽ ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓕꓱ ꓡꓱ ꓐꓳ ꓔ ꓡꓳ꓿ ꓢꓲꓽ ꓫꓬ ꓕꓳ ꓶ ꓮꓽ ꓙꓵ ꓟ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬ ꓟ ꓥꓪ ꓟ ꓔꓯ ꓖꓳ ꓟꓳꓸ ꓖꓶ ꓠꓹ ꓟ ꓐꓰ ꓔꓱꓹ ꓡꓰ ꓝꓲ ꓠꓹ ꓟ ꓐꓱ ꓶ ꓜꓻ ꓓꓰꓼ ꓡꓰ ꓝꓲ ꓠꓹ ꓟ ꓐꓳ ꓔ ꓟ ꓥ ꓪ꓿ ꓪꓴ-ꓢ ꓙ ꓖꓴ ꓗꓪ ꓛꓳ ꓫꓱꓽˍ ꓟ ꓗꓪ ꓓꓰꓼ ꓡꓰ ꓠꓹ ꓟ ꓐꓱ ꓐꓳ ꓔ ꓥ ꓐꓰ 2 ꓕꓲ-ꓟꓳ-ꓕꓲ-ꓪꓴ ཐོ 3 ꓕꓱ 16 ꓝꓲꓸ ꓗꓪ ꓐꓳ ꓔ꓿ ꓠꓬꓲꓸ ꓟꓲꓽ ꓢꓲꓽ ꓫꓬ ꓕꓳ ꓶ ꓠꓬ ꓠꓬꓲꓽ ꓩꓴꓸ ꓙꓳ ꓥ꓿ ꓘꓶꓽ ꓫꓵꓽ ꓡꓵ ꓕꓲ ꓩꓴꓸ ꓙꓳ ꓥ꓾ ꓘꓶꓽ ꓫꓵꓽ ꓫꓵꓼ ꓕꓲ ꓩꓴꓸ ꓙꓳ ꓥ꓿ ꓖꓳ ꓡꓱ ꓥ ꓟꓲ ꓖꓳ ꓟ ꓠꓬꓲꓽ ꓟ ꓟ ꓥ ꓟꓲ ꓮꓽ ꓙꓵ ꓕꓲ ꓑꓶꓸ ꓮꓽ ꓓꓲꓽ ꓥ ꓪ꓿ ꓒꓱꓽ ꓐꓱ ꓥꓳ ꓐꓯ ꓠꓬ ꓠꓬꓲꓽ ꓑꓶ ꓐꓱ ꓠ꓾ ꓘꓶꓽ ꓫꓵꓽ ꓫꓵꓼ ꓕꓳ ꓶ꓾ ꓘꓶꓽ ꓫꓵꓽ ꓡꓵ ꓕꓳ ꓶ ꓕꓱ ꓡꓱ ꓐꓱ ꓠ꓿ ꓮꓸ ꓚꓵꓹ ꓠꓬꓲꓽ ꓐꓽ ꓐꓯˍ ꓟ ꓠꓬ ꓘꓶꓽ ꓫꓵꓽ ꓡꓵ ꓐꓰ ꓘꓶꓽ ꓫꓵꓽ ꓫꓵꓼ ꓔꓯ ꓐꓯ ꓔꓬ ꓥ꓿ ꓮ ꓡꓲ ꓗꓷ ꓕꓯ ꓠꓬ ꓘꓶꓽ ꓕꓲ ꓐꓱ ꓐꓱ ꓐꓯˍ ꓟ ꓠꓽ ꓠꓲ ꓘꓶꓽ ꓫꓵꓽ ꓡꓵ ꓟ ꓠꓽ ꓫꓵꓹ ꓙꓲ ꓖꓴ ꓟꓽ ꓙꓳ ꓕꓱ ꓟ ꓕꓱ ꓟ ꓠꓽ ꓠꓲ ꓮ ꓡꓲ ꓮꓽ ꓟꓲ ꓫꓵꓻ ꓟꓲ ꓕꓳ ꓶ ꓡꓶꓸ ꓡꓯ ꓐꓯ ꓢꓴ ꓟ ꓖꓳ ꓡꓱ ꓡꓶꓸ ꓔ ꓙꓳ꓿ ꓥ ꓠꓴꓽ ꓔꓯ ꓘꓶꓽ ꓫꓵꓽ ꓫꓵꓽ ꓟ ꓡꓰ ꓡꓶꓸ ꓡꓯ ꓘꓶꓽ ꓫꓵꓽ ꓡꓵ ꓟ ꓙꓲ ꓮꓽ ꓘꓶꓸ ꓔꓬ ꓣꓱꓽ ꓟ ꓬꓯꓼ ꓪꓯꓼ ꓔ ꓐꓯ ꓙꓳ꓿ ꓚꓽ ꓚꓽ ꓐꓯ ꓕꓽ ꓪꓴꓸ ꓡꓰ ꓟꓽ ꓥ ꓣꓱꓽ꓿ ꓮꓸ ꓚꓵꓹ ꓠꓬꓲꓽ ꓐꓽ ꓥ ꓣꓱꓽ꓿ ꓕꓲ ꓐꓽ ꓟ ꓡꓰ ꓛꓲ ꓠ ꓡꓳ꓾ ꓖꓳ ꓐꓽ ꓟ ꓡꓰ ꓛꓲ ꓠ ꓡꓳ꓿ ꓕꓲ ꓡꓰ ꓔ ꓟ ꓐꓰ ꓕꓲ ꓡꓰ ꓠꓬꓲꓸ ꓟꓲ ꓪꓴ-ꓢ ꓐꓯ ꓘꓶ ꓕꓱ ꓟ ꓥ ꓟꓲ꓾ ꓘꓶꓽ ꓫꓵꓽ ꓡꓵ ꓥ ꓟꓲ꓾ ꓘꓶꓽ ꓫꓵꓽ ꓫꓵꓽ ꓥ ꓟꓲ ꓕꓲ ꓡꓰ ꓐꓰ ꓣꓳ ꓪꓴ-ꓢ ꓤ ꓠꓱ ꓐꓴ ꓠꓬ ꓜꓽ ꓠ ꓔ ꓘꓳ ꓣꓴ ꓠ ꓔ ꓒꓵꓽ ꓛꓳ ꓠ ꓔ ꓪꓳ ꓫꓵꓽ ꓬꓲ ꓟꓸ ꓟꓲꓽ ꓥ꓿ ꓘꓶꓽ ꓫꓵꓽ ꓡꓵ ꓗꓪ ꓠꓬ ꓣꓳ ꓐꓱ ꓶ ꓙꓳ ꓗꓽ ꓓꓴ ꓧꓪꓸ ꓛꓲꓽ ꓓꓴ ꓢꓯꓼ ꓕꓵꓼ ꓠ ꓔ ꓟ ꓮꓽ ꓙꓵ ꓮꓽ ꓠꓱ ꓢꓴ ꓮ ꓡꓲ ꓗꓷ ꓡꓰ ꓟ ꓐꓳ ꓚꓵꓹ ꓔ ꓢꓲ ꓠꓴ ꓖꓶ ꓪꓴꓸ ꓡꓰ ꓬꓯꓼ ꓠꓬ ꓪꓴꓸ ꓡꓰ ꓗꓷ ꓡꓰ ꓥ꓿ ꓪꓴꓸ ꓡꓰ ꓔ ꓟ ꓑꓶꓸ ꓓꓴ ꓠꓴ ꓠꓬ ꓢꓳ ꓘꓱꓹ ꓢꓳ ꓦꓵ ꓬꓰ ꓟ ꓗꓪ ꓠꓴ ꓕꓽ ꓦꓵ ꓬꓰ ꓝꓲ꓾ ꓢꓳ ꓡꓱꓸ ꓬꓰ ꓟ ꓗꓪ ꓠꓴ ꓕꓽ ꓡꓱꓸ ꓬꓰ ꓝꓲ ꓐꓯ ꓢꓲ ꓙꓳ ꓗꓽ ꓓꓴ ꓐꓳ ꓔ ꓟ ꓥ ꓐꓰ 1 ꓘꓳ-ꓡꓲ-ꓕꓴ ꓕꓳ ꓶ 10 ꓕꓱ 11 ꓝꓲꓸ ꓗꓪ ꓐꓳ ꓔ꓿ ꓖꓳ ꓡꓱ ꓥ ꓟ ꓑꓶꓸ ꓓꓴ ꓢꓰꓻ ꓤ ꓜꓱꓻ ꓡꓰ ꓐꓰ ꓗꓹ ꓟ ꓐꓯˍ ꓟ ꓠꓬ ꓪꓴ-ꓢ ꓐꓯ ꓘꓶꓽ ꓗꓪ ꓘꓶꓽ ꓫꓵꓽ ꓡꓵ ꓘꓶꓽ ꓫꓵꓽ ꓫꓵꓽ ꓮꓽ ꓙꓵ ꓠꓯꓸꓼ ꓗꓪ ꓣꓳ ꓛꓳ ꓢꓲ ꓠꓲ ꓘꓳ ꓣꓴ ꓔꓬ ꓟ ꓠꓬ ꓪꓴ-ꓢ ꓡꓰ ꓡꓳꓸ ꓠꓬꓹ ꓔꓯ ꓮꓸ ꓓꓲꓽ ꓡꓳꓸ ꓐꓬ ꓟ ꓟꓯꓻ ꓡꓰ ꓟ ꓥ ꓐꓷ ꓐꓰ ꓣꓳ ꓔꓯ ꓕꓱ ꓡꓱ ꓐꓯ ꓡ ꓓꓴ ꓥ ꓪ꓿ ꓕꓱ ꓟ ꓠꓬ ꓮꓸ ꓓꓲꓽ ꓠꓲꓹ ꓗꓪ ꓫꓸ ꓟ ꓐꓯ ꓘꓶ ꓥ ꓡꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓕꓱ ꓟ ꓠꓽ ꓠꓲ ꓮ ꓕꓯ ꓥ ꓟꓲ ꓡꓳꓸ ꓐꓲ ꓠꓹ ꓟ ꓐꓱ ꓮꓽ ꓢꓳ ꓢꓲꓽ ꓛꓲ ꓡꓳꓸ ꓐꓲ ꓟ ꓖꓶ ꓪꓴ-ꓢ ꓐꓯ ꓘꓶ ꓔꓯ ꓐꓯ ꓬꓰ ꓥꓳ꓿ ꓮꓸ ꓚꓵꓹ ꓠꓬꓲꓽ ꓐꓽ ꓡꓳꓸ ꓐꓲ ꓟ ꓖꓶ ꓪꓴ-ꓢ ꓐꓯ ꓘꓶ ꓕꓱ ꓟ ꓐꓯ ꓥꓳ꓿ ꓮꓸ ꓚꓵꓹ ꓠꓬꓲꓽ ꓐꓽ ꓠꓬ ꓤ ꓠꓱ ꓦꓲ ꓪꓴꓽ ꓡ ꓓꓴ꓾ ꓤ ꓠꓱ ꓔꓯ ꓖꓶ ꓔꓳ ꓢꓲ ꓤ ꓠꓱ ꓪꓴꓽ ꓡ ꓢꓷꓸ ꓡ ꓓꓴ꓾ ꓠꓬꓲꓽ ꓢ ꓣꓳ ꓪꓴꓽ ꓡ ꓟꓴ ꓡ ꓓꓴ ꓥ ꓪ꓿ ꓠꓬꓲꓸ ꓟꓲ ꓪꓴ-ꓢ ꓐꓯ ꓘꓶ ꓕꓱ ꓟ ꓗꓪ ꓥ ꓟꓲ ꓣꓳ ꓗꓪ ꓐꓰ ꓕꓲ ꓚꓸ ꓢꓳ ꓔꓯ ꓮꓸ ꓚꓵꓹ ꓖꓶ ꓛꓲ ꓠꓹ ꓟ ꓮꓽ ꓘꓶꓸ ꓣꓳ ꓚꓬ ꓥ꓿ 2 ꓕꓲ-ꓟꓳ-ꓕꓲ-ꓪꓴ ꓕꓳ ꓶ 4 ꓕꓱ 2 ꓝꓲꓸ ꓗꓪ ꓡꓳꓸ ꓠꓬ ꓕꓯ ꓐꓯ ꓝꓲꓸ ꓥ ꓟꓽ ꓥ ꓟꓲ ꓢꓯꓼ ꓕꓵꓼ ꓢꓲ ꓟꓸ ꓖꓶ ꓠꓲꓹ ꓟ ꓫꓵ ꓫꓵ ꓐꓰ ꓟꓸ ꓖꓶ ꓐꓰ ꓐꓯ꓿ ꓠꓬꓲꓸ ꓟꓲ ꓠꓲꓹ ꓠꓴ ꓟ ꓪꓴ-ꓢ ꓤ ꓠꓱ ꓮ ꓡꓲ ꓕꓲ ꓣꓳ ꓥ ꓟꓲ ꓠꓴ ꓒ ꓕꓲ ꓗꓪ ꓔꓬ ꓢꓴ ꓪꓴ-ꓢ ꓙ ꓖꓴ ꓗꓪ ꓟꓽ ꓙꓽ ꓜꓲꓼ ꓢꓴ ꓣꓳ ꓤ ꓣꓳ ꓠꓱ ꓐꓴ ꓣꓳ ꓫꓵꓽ ꓣꓳ ꓧꓪ ꓐꓴ ꓒ ꓕꓲ ꓑ ꓠꓷꓼ ꓗꓪ ꓔꓬ ꓢꓴ ꓔꓯ ꓐꓱ ꓖꓶ ꓠꓹ ꓟ ꓠꓬꓲ ꓤꓽꓳ ꓢ ꓤꓽꓳ ꓢ ꓟꓽꓳ ꓪꓴ-ꓢ ꓤ ꓠꓱ ꓣꓳ ꓕꓱ ꓡꓱ ꓬꓰ ꓓꓴ ꓟꓽ ꓥ꓾ ꓕꓱ ꓡꓱ ꓬꓰ ꓠꓬ ꓪꓴ-ꓢ ꓟꓽ ꓗꓹ ꓛꓲ ꓡ꓾ ꓕꓱ ꓡꓱ ꓬꓰ ꓠꓬ ꓟꓽ ꓜꓳꓽ ꓡꓯ꓾ ꓕꓱ ꓡꓱ ꓬꓰ ꓕꓽ ꓕꓲ ꓡꓰ ꓗꓷ ꓡ ꓥ ꓐꓯˍ ꓟ ꓘꓶꓸ ꓖꓶˍ ꓟ ꓠꓬ ꓠꓴ ꓮꓸ ꓚꓵꓹ ꓖꓶ ꓔꓳ ꓔꓬ ꓟ ꓥꓳ ꓡꓯ ꓖꓪ꓿ ꓪꓴ-ꓢ ꓙ ꓖꓴ ꓗꓪ ꓫꓱꓽ ꓗꓳꓸ ꓡ ꓠꓹ ꓟ ꓐꓱ ꓪꓴ-ꓢ ꓐꓯ ꓘꓶꓽ ꓗꓪ ꓐꓰ ꓠꓴ ꓔꓯ ꓬꓲꓼ ꓠꓬꓲꓸ ꓖꓶˍ ꓟ ꓡꓵꓹ ꓔꓴ ꓖꓶˍ ꓟ ꓕꓱ ꓟ ꓠꓬ ꓪꓴ-ꓢ ꓤ ꓠꓱ ꓕꓲ ꓣꓳ ꓪꓴꓽ ꓡ ꓦꓵ ꓪꓴꓽ ꓡ ꓠꓹ ꓟ ꓮꓸ ꓚꓵꓹ ꓖꓶ ꓛꓲꓼ ꓔꓬ ꓟ ꓥ ꓪ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓪꓴ-ꓢ ꓤ ꓠꓱ ꓐꓴ ꓔꓯ ꓦ ꓗꓪ ꓜꓽ ꓓꓴ ꓖꓶ ꓜꓽ ꓠꓹ ꓟ ꓟꓸ ꓒ ꓟꓬꓽ ꓓꓰꓽ ꓟꓽ ꓥ꓿ ꓮꓽ ꓙꓵ ꓢꓴ ꓟꓲꓽ ꓥ ꓡꓳ꓿ ꓮ ꓡꓲ ꓕꓲ ꓣꓳ ꓥ ꓟꓲ ꓙꓲ-ꓢꓴ ꓬꓲ ꓟꓯꓸ ꓡꓰ ꓟ ꓠꓬ ꓬꓲ ꓮꓸ ꓚꓵꓹ ꓙꓳ ꓢꓲ ꓠꓲ ꓤ ꓠꓱ ꓔꓯ ꓦꓵꓻ ꓪꓴꓽ ꓡ ꓝꓲˍ ꓟ ꓡꓰ ꓐꓰ ꓕꓲ ꓡꓰ ꓠꓬꓲꓸ ꓟꓲ ꓣꓳ ꓥ ꓟꓲ ꓪꓴ-ꓢ ꓤ ꓠꓱ ꓐꓴ ꓔꓯ ꓪꓴ-ꓢ ꓐꓯ ꓘꓶꓽ ꓗꓪ ꓐꓰ ꓦꓵꓻ ꓪꓴꓽ ꓡ ꓠꓹ ꓟ ꓕꓱ ꓟ ꓣꓳ ꓚꓲ ꓥ꓿ ꓗꓴ ꓟ ꓕꓲ ꓟ ꓬꓲ ꓟꓶꓽ ꓕꓲ ꓘꓶꓽ ꓥ ꓪ꓿ ꓗꓴ ꓟ ꓕꓲ ꓟ ꓠꓬ ꓟꓷꓽ ꓠꓷꓹ ꓠꓬ ꓛꓲ ꓤ ꓠꓲ ꓠꓲ ꓕꓲ ꓚꓱꓹ ꓡꓰ ꓐꓰ ꓗꓹ ꓡꓳ ꓐꓰ ꓡꓲ ꓕꓱ ꓢ ꓝꓲꓸ ꓗꓪ ꓐꓳ ꓔ ꓡꓳ꓿ ꓠꓴ ꓟꓷꓽ ꓠꓷꓹ ꓗꓴꓸ ꓙꓵ ꓠꓬ ꓛꓲ ꓤ ꓕꓲ ꓚ ꓡꓰ ꓐꓰ ꓗꓹ ꓡꓳ꓿ ꓚ ꓚ ꓐꓯ ꓔꓯ ꓪꓴꓸ ꓟ ꓗꓪ ꓠꓬ ꓛꓲ ꓤ ꓠꓲ ꓠꓲ ꓕꓲ ꓚ ꓡꓰ ꓐꓰ ꓗꓹ ꓡꓳ ꓐꓰ ꓐꓳ ꓔ ꓟ ꓔꓯ ꓫꓱꓸ ꓥ꓿ ꓟꓷꓽ ꓠꓷꓹ ꓕꓲ ꓟ ꓠꓬ ꓠꓲ ꓠꓲ ꓐꓯ ꓠꓲ ꓔ ꓕꓽ ꓠꓽ ꓠꓲ ꓐꓲ ꓖꓶ ꓐꓲ ꓥ꓿ ꓟꓷꓽ ꓠꓷꓹ ꓢꓲꓽ ꓤ ꓤ ꓠꓲ ꓗꓪ ꓗꓪ ꓒꓴ ꓒꓴ ꓟꓴ ꓐꓵ ꓐꓵ ꓟꓴ ꓐꓵ ꓐꓵ ꓔ ꓕꓽ ꓠꓽ ꓠꓲ ꓠꓬꓲ ꓠꓽ ꓢꓴ ꓖꓼ ꓘꓶꓸ ꓢꓯꓼ ꓐꓽ꓿ ꓪꓴꓸ ꓔ ꓐꓶꓸ ꓤ ꓟꓶ ꓟꓷꓽ ꓠꓷꓹ ꓢꓲꓽ ꓢꓲ ꓟꓲ ꓚꓪ ꓓꓴ ꓟ ꓖꓶ ꓕꓱ ꓟ ꓪꓴꓸ ꓠꓬꓲ ꓟꓬ ꓐꓶ ꓥꓳ ꓐꓯ ꓓꓵꓽ ꓙ ꓥ꓿ ꓟꓷꓽ ꓠꓷꓹ ꓟ ꓢꓲꓽ ꓢꓲ ꓔ ꓤ ꓠꓲ ꓢꓯꓼ ꓙꓳ ꓫꓵꓽ ꓪꓽ ꓠꓬꓲ ꓫꓵꓽ ꓥꓳ꓿ ꓖꓳ ꓡꓱ ꓥ ꓟꓲ ꓕꓱ ꓟ ꓒꓴ ꓟꓵ ꓗ ꓡ ꓤ ꓬꓲ ꓟꓷꓽ ꓠꓷꓹ ꓡꓰ ꓒꓴ ꓖꓳ ꓪ ꓕꓱ ꓟ ꓮ ꓠꓬ ꓟꓶ ꓔꓬ ꓔꓬ ꓟꓽ ꓘꓴ ꓡ ꓠꓹ ꓐꓯ ꓓꓴ ꓟ ꓕꓱ ꓗ ꓡ ꓥꓳ꓿ ꓖꓳ ꓟ ꓠꓬ ꓐꓯ ꓠꓲꓹ ꓫꓵˍ ꓟ ꓠꓬ ꓬꓲ-ꓩꓴ-ꓢꓳ ꓕꓳ ꓶ ꓡꓲ ꓕꓱ 29 ꓝꓲꓸ ꓗꓪ ꓥ ꓠꓬ ꓟꓴꓽ ꓖꓪ ꓕꓳ ꓶ 100 ꓕꓱ 4 ꓝꓲꓸ ꓗꓪ ꓡꓳꓸ ꓠꓬ ꓕꓯ ꓬꓲ-ꓩꓴ-ꓢꓳ ꓕꓳ ꓶ ꓡꓲ ꓕꓱ 29 ꓝꓲꓸ ꓗꓪ ꓠꓬ ꓟꓷꓽ ꓠꓷꓹ ꓫꓸ ꓕꓱˍ ꓟ ꓠꓬ ꓞꓳ ꓤ ꓪꓴꓽ ꓡ ꓟꓴ ꓡ ꓓꓳ ꓫꓵꓽ ꓫꓸ ꓕꓱ ꓛꓳꓽ ꓒꓯꓹ ꓐꓱ ꓶ ꓠꓲꓹ ꓟ ꓢ ꓡꓰ ꓓꓴ ꓠꓲꓹ ꓟ ꓠꓯꓸꓼ ꓗꓪ ꓡꓱꓻ ꓡ ꓓꓴ ꓗꓹ ꓛꓲ ꓡ ꓓꓴ ꓐꓱ ꓶ ꓫꓸ ꓕꓱ ꓣꓳ꓿ ꓳꓸ ꓟ ꓠꓯꓼ ꓠꓴ ꓟꓷꓽ ꓠꓷꓹ ꓠꓬ ꓢꓲꓽ ꓢꓲ ꓐꓯ ꓠꓲ ꓮꓸ ꓓꓲꓽ ꓡꓳꓸ ꓐꓬ ꓥ ꓐꓯˍ ꓟ ꓢꓲ ꓒꓽ ꓕꓱ ꓡꓱ ꓐꓯ ꓡ ꓓꓴ ꓥ꓿ ꓪꓴꓸ ꓕꓯꓽ ꓢꓲ ꓠꓬꓲꓽ ꓟ ꓕꓲ ꓟ ꓥꓳ ꓐꓯ ꓠꓬ ꓟꓷꓽ ꓠꓷꓹ ꓠꓬ ꓪꓴ-ꓢ ꓔꓯ ꓫꓱꓸ ꓖꓶ ꓓꓴ ꓟꓷꓽ ꓠꓷꓹ ꓪꓴ-ꓢ ꓔꓯ ꓫꓱꓸ ꓖꓶˍ ꓟ ꓓꓳꓹ ꓟ ꓟ ꓢꓯꓼ ꓐꓵ ꓔꓴ ꓡ ꓟ ꓗꓪ ꓓꓳ ꓡ ꓟ ꓠꓲꓹ ꓟ ꓠꓯꓸꓼ ꓗꓪ ꓐꓰ ꓓꓵꓽ ꓙꓽ ꓞꓷꓹ ꓖꓪ ꓔꓴ ꓡ ꓟ ꓕꓱ ꓟ ꓥ ꓟꓲ ꓟꓷꓽ ꓠꓷꓹ ꓡꓳꓸ ꓐꓬ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓽ ꓠꓲ ꓣꓳ ꓟꓯꓸ ꓡꓰ ꓒ ꓡꓰ ꓣꓳ ꓔꓯ ꓡꓳꓸ ꓠꓬꓲ ꓡ ꓕꓯ ꓮꓽ ꓙꓵ ꓡꓳꓸ ꓐꓰ ꓝꓲ꓾ ꓒꓬꓱꓽ ꓟꓬ ꓡꓳꓸ ꓐꓰ ꓝꓲ꓾ ꓟꓬ ꓢꓶꓽ ꓡꓳꓸ ꓐꓰ ꓝꓲ꓾ ꓠꓸ ꓑꓳꓸ ꓡꓳꓸ ꓐꓰ ꓝꓲ꓾ ꓪꓴꓸ ꓞꓱꓻ ꓮꓽ ꓙꓵ ꓡꓳꓸ ꓐꓰ ꓝꓲ꓾ ꓢꓲꓽ ꓛꓲ ꓡꓳꓸ ꓐꓰ ꓝꓲ꓾ ꓒꓬꓱꓽ ꓟꓬ ꓗꓶꓸ ꓝꓲ ꓮꓽ ꓙꓵ ꓡꓳꓸ ꓐꓰ ꓠꓹ ꓟ ꓪꓴ-ꓢ ꓤ ꓠꓱ ꓐꓴ ꓬꓰ ꓒꓬꓸ ꓟ ꓡꓰ ꓐꓰ ꓞꓳ ꓙꓳˍ ꓟ ꓗꓪ ꓬꓲ ꓜꓶꓻ ꓐꓰ ꓙ ꓟꓳ ꓢꓲ ꓠꓲ ꓬꓳ-ꓠ ꓟꓲ ꓠꓯ ꓗꓪ ꓠꓽ ꓪꓰ ꓤ ꓕꓲ ꓥ꓾ ꓕꓲ ꓑꓹ ꓤ ꓕꓲ ꓡꓺꓳ ꓫꓵꓽ ꓥ꓿ ꓕꓲ ꓑꓹ ꓤ ꓡ ꓕꓽ ꓠꓽ ꓠꓲ ꓬꓳ-ꓮ ꓠꓬꓲ ꓜꓽ ꓘꓹ ꓔ ꓡꓰ ꓮꓽ ꓔꓳ ꓜꓽ ꓘꓹ ꓠꓬꓲꓸ ꓟꓲ ꓥꓪ ꓞꓳ ꓟꓳꓽ ꓟꓬꓹ ꓟꓳꓻ ꓡꓰ ꓪ꓿ ꓥꓪ ꓖꓶ ꓮꓽ ꓘꓶꓸ ꓓꓵꓽ ꓙꓽ ꓛꓲ ꓥ꓿ ꓢꓲꓽ ꓛꓲ ꓟ ꓖꓶ ꓟꓽ ꓙꓳ ꓖꓴ ꓥ ꓫꓱ ꓫꓱ ꓔꓲ ꓟꓽ ꓙꓳ ꓖꓴ ꓢꓲ ꓠꓲ ꓗꓪ ꓪꓴꓸ ꓡꓰ ꓥ ꓪꓴꓸ ꓠꓬꓲ ꓔꓲ ꓟꓽ ꓟꓳꓻ ꓢꓴ ꓬꓰ ꓮꓽ ꓙꓵ ꓖꓪ ꓬꓲ ꓘꓴꓻ ꓡꓱꓼ ꓖꓴ ꓞꓳ ꓧꓪꓽ ꓟ ꓪꓴꓸ ꓡꓰ ꓖꓪ ꓬꓲ ꓘꓴꓻ ꓡꓱꓼ ꓔ ꓖꓳ ꓕꓲ ꓜꓴꓻ ꓟ ꓔꓯ ꓡꓳꓸ ꓠꓬ ꓪꓴꓸ ꓡꓰ ꓖꓶ ꓜꓽ ꓟ ꓠꓽ ꓟꓳꓽ ꓟꓳꓽ ꓔꓲ ꓜꓽ ꓠꓬꓲ ꓢꓲ ꓥ꓿ ꓪꓴꓸ ꓡꓰ ꓗꓹ ꓪꓴꓸ ꓡꓰ ꓠꓴ ꓖꓶ ꓥ ꓖꓶ ꓕꓲ ꓠꓬꓲ ꓓꓰ ꓡꓰ ꓗ ꓡ ꓓꓴ ꓥꓳ ꓟꓽ ꓥ ꓡ꓿ ꓕꓱ ꓟ ꓔꓯ ꓮ ꓡꓲ ꓟ ꓡꓰ ꓡꓲ ꓖꓶ ꓟꓽ ꓓꓻ ꓬꓲ ꓥꓳ ꓡꓯ꓿ ꓪꓴꓸ ꓪꓽ ꓠꓲ ꓐꓲꓽˍ ꓟ ꓠꓽ ꓟꓽ ꓚꓲꓸ ꓡ ꓟꓳꓽˍ ꓟ ꓠꓽ ꓚꓲꓸ ꓡ ꓥꓳ ꓐꓯ ꓠꓴ ꓟ ꓕꓱ ꓟ ꓪꓴꓸ ꓠꓬꓲ ꓐꓯ ꓥ꓿ ꓕꓲ ꓡꓰ ꓗ ꓡ ꓟ ꓦꓬꓼ ꓠꓬꓲ ꓠꓯꓸꓼ ꓗꓪ ꓮꓽ ꓙꓵ ꓡꓱꓻ ꓡꓯ ꓖꓴ ꓢꓲ ꓠꓲ ꓛꓲ ꓒꓯꓹ ꓟ ꓮꓽ ꓟ ꓒ ꓗꓷ ꓖꓴ ꓡꓯꓼ ꓡꓯ ꓒꓬꓸ ꓒꓬꓸ ꓖꓴ ꓢꓲ ꓖꓶ ꓠꓬꓲꓸ ꓟꓲ ꓠꓬꓲꓽ ꓣꓳ ꓛꓲ ꓡ ꓗꓹ ꓡ ꓪ꓿ ꓫꓬꓹ ꓡꓯꓼ ꓮ ꓐꓲ ꓫꓬꓹ ꓡꓯꓼ ꓫꓱꓸ ꓤ ꓤ ꓕꓲ ꓥꓳ꓿ ꓪꓴꓸ ꓡꓰ ꓗ ꓡ ꓕꓽ ꓠꓴ ꓮ ꓡꓲ ꓬꓰ ꓐꓯ ꓠꓴ ꓠꓴ ꓓꓵꓽ ꓙˍ ꓟ ꓟꓲ ꓒꓬꓱꓼ ꓡ ꓟꓽ ꓓ ꓥ꓿ ꓢꓴ ꓠꓲ ꓠꓴ ꓔꓯ ꓫꓱꓸ ꓤ ꓤ ꓕꓲ ꓟ ꓕꓲ ꓫꓵꓽ ꓤ ꓓꓰꓽ ꓖꓶ ꓡ ꓐꓯ ꓫꓸ ꓟꓴ ꓐꓯ ꓢꓲ ꓠꓲ ꓘꓳ ꓣꓴ ꓠꓬꓹ ꓟ ꓕꓲ ꓟꓽ ꓥ ꓠꓬꓲ ꓠꓴ ꓮꓸ ꓫꓵ ꓬꓰ ꓗꓴꓸ ꓢꓲ ꓡ ꓬꓰ ꓠꓸ ꓡ ꓬꓰ ꓟꓽ ꓠ꓿ ꓪꓴꓸ ꓡꓱ ꓫꓵꓽ ꓦꓬꓼ ꓠꓬꓲ ꓛꓲ ꓡ ꓕꓽ ꓠꓽ ꓣꓳ ꓤ ꓡꓯꓸ ꓟꓶ ꓡꓯꓸ ꓦꓬꓼ ꓠꓬꓲ ꓔꓯ ꓮꓽ ꓘꓶꓸ ꓙ ꓖꓴ ꓡꓳ꓿ ꓮ ꓣꓳ ꓠꓲꓹ ꓘꓪ ꓟꓽ ꓫꓵ ꓟꓽ ꓥꓪ ꓜꓶꓻ ꓕꓲ ꓟ ꓠꓽ ꓠꓲ ꓢꓲ ꓒꓽ ꓡꓳꓸ ꓐꓲ ꓠꓹ ꓟ ꓟꓽ ꓬꓰ ꓪ ꓜꓳꓽ ꓓꓴ ꓟ ꓠꓽ ꓠꓲ ꓖꓶ ꓥ ꓕꓲ ꓠꓬꓲ ꓔꓲ ꓡꓯꓸ ꓤ ꓓꓴ ꓟ ꓪꓴ-ꓢ ꓠꓲ ꓥꓪ ꓔꓯ ꓖꓶ ꓕꓲ ꓟꓬ ꓘꓳꓽ ꓔꓲ ꓢꓯꓸ ꓔꓬ ꓝꓲ ꓟ ꓪꓴꓸ ꓕꓽ ꓢꓲ ꓙꓽ ꓟꓶ ꓡ ꓕꓽ ꓙꓽ ꓖꓴ ꓟꓲ ꓖꓼ ꓟꓽ ꓟꓶ ꓡ ꓠꓯ ꓪꓴꓸ ꓡꓰ ꓗꓹ ꓟ ꓑꓶꓸ ꓓꓴ ꓠꓬꓲꓸ ꓟꓲ ꓣꓳ ꓬꓰ-ꓢꓴ ꓠꓬ ꓣꓳ ꓟꓯꓸ ꓡꓯꓸ ꓒ ꓥ꓿ 2 ꓘꓳ ꓡꓱ ꓕꓳ ꓕꓳ 11 ꓕꓱ 2 ꓝꓲꓸ ꓗꓪ ꓥ ꓖꓳ ꓡꓱ ꓐꓳ ꓔꓳ ꓡꓯ ꓥ꓿ ꓟ-ꓕꓲ ꓕꓳ 25 ꓕꓱ ꓗꓪ ꓖꓶ ꓟꓯꓸ ꓡꓯꓸ ꓟꓯꓸ ꓡꓯꓸ ꓟ 10 ꓣꓳ ꓔꓯ ꓥꓳ ꓐꓳ ꓔꓳ ꓡꓯ꓿ ꓖꓳ ꓡꓱ ꓠꓬ ꓣꓳ ꓟꓯꓸ ꓡꓯꓸ ꓒ ꓠꓬ ꓬꓰ-ꓢꓴ ꓥ꓿ ꓣꓳ ꓔꓯ ꓬꓲ ꓠꓲꓹ ꓠꓵ ꓟ ꓠꓬ ꓢꓯꓼ ꓟꓬ ꓖꓶ ꓡꓯꓼ ꓐꓳ ꓔꓶꓸ ꓗꓪ ꓫꓵꓻ ꓗꓪ ꓛꓲ ꓠꓲꓹ ꓠꓵ ꓔꓬ꓿ ꓪꓴꓸ ꓡꓰ ꓥ ꓟ ꓤ ꓟꓶ ꓠꓬꓲ ꓠꓯꓸꓼ ꓗꓪ ꓣꓳ ꓡꓲ ꓬꓰ ꓬꓲ ꓔꓯ ꓠꓲꓹ ꓠꓵ ꓢꓲ ꓠꓴ ꓮꓸ ꓫꓵ ꓬꓲꓼ ꓔ ꓪ꓿ ꓕꓲ ꓧꓪꓹ ꓕꓲ ꓧꓪꓹ ꓣꓳ ꓓꓵꓽ ꓙ ꓠꓲꓹ ꓔ ꓣꓳ ꓠꓴ ꓪꓽ ꓠꓽ ꓟꓽ ꓢꓷꓸ ꓥ ꓠꓴ ꓠꓽ ꓥ ꓠꓴ ꓙ ꓖꓴ ꓡꓯꓸ ꓦꓬꓼ ꓠꓬꓲ ꓗꓪ ꓠꓽ ꓙ ꓖꓴ ꓡꓯꓸ ꓟ ꓗꓪ ꓗꓽ ꓟꓶ ꓓꓰ ꓟꓵꓽ ꓗꓪ ꓖꓰ ꓗꓹ ꓢꓲ ꓠꓲ ꓠꓬ ꓐ ꓕꓲ ꓠꓶꓸ ꓕꓯ ꓮꓽ ꓘꓶꓸ ꓗꓹ ꓛꓲ ꓥ ꓖꓴ ꓤ ꓡꓯꓸ ꓟꓶ ꓡꓯꓸ ꓠꓽ ꓬꓲ ꓙꓱꓽ ꓠꓬ ꓐ ꓪꓽ ꓙꓴꓽ ꓟꓬ ꓟꓽ ꓙꓳ ꓬꓰ ꓠꓲ ꓑꓲ ꓠꓴ ꓜꓳꓽ ꓟꓬ ꓪꓴꓸ ꓟ ꓕꓲ ꓟ ꓪꓴꓸ ꓕꓲ ꓟ ꓖꓶ ꓗꓹ ꓔ ꓕꓽ ꓠꓽ ꓪꓴꓸ ꓣꓳ ꓠꓽ ꓙꓲ ꓙꓲ ꓣꓳ ꓔꓯ ꓠꓲꓹ ꓠꓵ ꓗꓽ ꓡ ꓓꓴ ꓟ ꓕꓲ ꓥꓳ꓿ ꓪꓴꓸ ꓡꓰ ꓔꓳꓸ ꓫꓵꓽ ꓠꓴ ꓡꓰ ꓕꓲ ꓫꓵꓽ꓾ ꓠꓴ ꓡꓰ ꓕꓲ ꓫꓵꓽ ꓖꓶ꓾ ꓬꓲ ꓡꓰ ꓕꓲ ꓫꓵꓽ꓾ ꓠꓵꓻ ꓠꓲꓹ ꓐꓯˍ ꓟ ꓠꓽ ꓠꓲ ꓕꓲ ꓟ ꓕꓲ ꓫꓵꓽ ꓡꓰ ꓝꓱꓹ ꓧꓳꓽ ꓪꓴꓸ ꓫꓬꓼ ꓠꓯ ꓥ꓿ ꓣꓳ ꓠꓲꓹ ꓕꓲ ꓫꓵꓽ ꓖꓶ ꓪꓴꓸ ꓡꓰ ꓪꓴꓸ ꓡꓰ ꓝꓱꓹ ꓙꓽ ꓢꓲ ꓠꓲ ꓠꓸ ꓥꓳ ꓡꓯ ꓥ꓿ ꓦꓲ ꓢꓲ ꓟ ꓟ ꓕꓲ ꓥ ꓔꓯ ꓠꓲꓹ ꓠꓵ ꓡ ꓝꓲ ꓥ ꓠꓽ ꓠꓲ ꓡꓯꓼ ꓓꓵꓽ ꓤ ꓫꓸ ꓢꓲ ꓔꓲ ꓔꓬ ꓠꓲ ꓠꓴ ꓠꓬꓲ ꓠꓲꓹ ꓠꓲꓹ ꓠꓵ ꓗꓹ ꓐꓯ ꓤ ꓬꓲ ꓖꓶ ꓠꓲꓹ ꓠꓵ ꓟꓽ ꓘꓴ ꓟ ꓣꓳ ꓔꓯ ꓮ ꓠꓬꓲ ꓔꓬ ꓮ ꓕꓯ ꓠꓴ ꓡꓰ ꓥ ꓡꓰ ꓕꓲ ꓡꓰ ꓝꓱꓹ ꓡꓯꓽ ꓘꓳ ꓕꓽ ꓢꓲ ꓥ ꓕꓲ ꓡꓰ ꓠꓲꓹ ꓠꓵ ꓠꓹ ꓟ ꓡꓰ ꓐꓰ ꓕꓲ ꓡꓰ ꓬꓰ-ꓢꓴ ꓠꓽ ꓣꓳ ꓐꓱ ꓮꓽ ꓘꓶꓸ ꓠꓲꓹ ꓠꓵ ꓗꓷꓳ꓿ ꓬꓲ ꓢꓯꓼ ꓟꓬ ꓣꓳ ꓐꓱ ꓣꓳ ꓑ ꓗꓷꓳ꓿ ꓠꓴ ꓡꓰ ꓬꓰ-ꓢꓴ ꓔꓯ ꓮꓸ ꓫꓵ ꓕꓲ ꓫꓵꓽ ꓟ ꓥ ꓢꓲ ꓒꓽ ꓬꓰ-ꓢꓴ ꓠꓴ ꓥꓪ ꓔꓯ ꓠꓲꓹ ꓠꓵ ꓫꓸ ꓟꓴ ꓐꓯ ꓖꓶ ꓘꓶꓽ ꓖꓳ ꓟ ꓠꓬ ꓠꓬ ꓖꓶ ꓬꓲ ꓒꓵꓽ ꓔꓯ ꓟꓽ ꓒꓵꓽ ꓓꓳ ꓠꓬꓲ ꓔꓲ ꓠꓽ ꓪꓴꓸ ꓡꓰ ꓥ ꓟꓲ ꓠꓲꓹ ꓟ ꓗꓪ ꓚꓳ ꓫꓸ ꓟꓴ ꓐꓯ ꓐꓯ ꓮ ꓔꓯ ꓒꓵꓽ ꓢꓲ ꓠꓯ ꓖꓳ ꓡꓱ ꓥ ꓠꓵꓻ ꓠꓲꓹ ꓗꓪ ꓚꓳ ꓠꓲ ꓟꓴꓽ ꓖꓪ ꓕꓲ ꓚꓱꓹ ꓫꓱꓸ ꓖꓶ ꓡ ꓖꓶ ꓠꓲꓹ ꓟ ꓠꓯꓸꓼ ꓗꓪ ꓚꓵ ꓚꓵ ꓢꓲ ꓒꓽ ꓔꓯ ꓠꓲꓹ ꓠꓵ ꓟ ꓠꓲꓹ ꓟ ꓗꓪ ꓚꓳ ꓠꓲ ꓝꓲ ꓝꓲ ꓓꓴꓽ ꓙꓽ ꓢꓲ ꓫꓱꓸ ꓖꓶ ꓳꓸ ꓟ ꓠꓬꓲ ꓗꓪ ꓢꓲ ꓒꓽ ꓐꓱ ꓢꓲ ꓟꓲꓽ ꓕꓯꓽ ꓢꓲ ꓗꓪ ꓮꓽ ꓘꓶꓸ ꓙꓲ ꓖꓴ ꓙꓳ ꓟ ꓒꓬꓱꓼ ꓡ ꓥ꓿ ꓮꓸ ꓫꓵ ꓬꓰ ꓗꓪ ꓥ ꓟꓲ ꓠꓲꓹ ꓟ ꓗꓪ ꓐꓰ ꓕꓲ ꓗꓪ ꓪꓽ ꓘꓴ ꓠꓬꓲ ꓕꓲ ꓟ ꓢꓲꓽ ꓖꓶ ꓟꓲ ꓠꓯ ꓕꓲ ꓟ ꓢꓲꓽ ꓖꓶ ꓬꓰ-ꓢꓴ ꓔꓯ ꓠꓲꓹ ꓠꓵ ꓟ ꓠꓲꓹ ꓟ ꓗꓪ ꓚꓳ ꓠꓲ ꓥꓪ ꓖꓶ ꓠꓲ ꓮꓸ ꓔꓲꓸ ꓤ ꓐꓯ ꓓꓴ ꓟ ꓕꓱ ꓡꓱ ꓢꓲ ꓒꓽ ꓟꓲꓽ ꓠꓯꓸꓼ ꓗꓪ ꓔ ꓙ ꓟꓶ ꓥ ꓐꓯ ꓓꓴ ꓟ ꓕꓱ ꓡꓱ ꓓꓵꓽ ꓙꓽ ꓕꓽ ꓠꓽ ꓠꓲ ꓪ ꓜꓲ ꓣꓳ ꓜꓶꓻ ꓗꓪ ꓖꓶ ꓠꓲꓹ ꓘꓪ ꓫꓵ ꓓꓴ ꓙꓳ꓿ ꓟꓽ ꓥ ꓕꓽ ꓠꓽ ꓠꓲ ꓗꓸ ꓠꓬ ꓣꓳ ꓖꓶ ꓠꓲ ꓟꓲ ꓝꓲꓸ ꓛꓲ ꓡ ꓢꓲ ꓠꓲ ꓟꓲ ꓡ ꓕꓽ ꓠꓽ ꓠꓲ ꓮ ꓡꓲ ꓥ ꓟꓲ ꓙꓽ ꓖꓪ ꓥ ꓟꓲ ꓡꓯꓼ ꓡ ꓟꓽ ꓠ ꓡ꓿ ꓪꓴꓸ ꓠꓬꓲ ꓣꓳ ꓢꓯꓸ ꓔꓬ ꓟ ꓦꓬꓼ ꓠꓬꓲ ꓠꓯꓸꓼ ꓗꓪ ꓢꓯꓼ ꓙꓳ ꓟ ꓦꓬꓼ ꓠꓬꓲ ꓠꓯꓸꓼ ꓗꓪ ꓣꓳ ꓟꓯꓸ ꓡꓯꓸ ꓒ ꓡꓰ ꓣꓳ ꓔꓯ ꓫꓱꓸ ꓖꓶ ꓒꓵꓽ ꓠꓹ ꓟ ꓪꓴ-ꓢ ꓤ ꓠꓱ ꓐꓴ ꓙꓲ-ꓢꓴ ꓬꓲ ꓟꓯꓸ ꓡꓯꓸ ꓟ ꓐꓴ ꓠꓬ ꓮ ꓕꓯꓽ ꓟꓲ ꓢꓰ ꓢꓰ ꓡꓰ ꓔꓬ ꓓꓴ ꓬꓰ ꓡꓯ꓿ ꓮ ꓕꓯꓽ ꓥ ꓟꓲ ꓡꓳ ꓡꓳ ꓡꓰ ꓠꓸ ꓑꓳ ꓕꓯ ꓕꓯ ꓡꓰ ꓝꓲ ꓓ ꓓ ꓡꓰ ꓟꓬ ꓢꓶꓽ ꓥ ꓟꓲ ꓬꓲ ꓖꓳ ꓡꓱ ꓢꓰ ꓢꓰ ꓡꓰ ꓬꓰ ꓡꓯ ꓐꓯ ꓢꓲ ꓠꓲ ꓢꓯꓼ ꓖꓶ ꓡꓯꓽ ꓘꓳ ꓟ ꓔꓲ ꓗꓪ ꓛꓲ ꓥ ꓪ꓿